ꓦꓵꓻ ꓦꓬꓼ ꓠꓬꓲ ꓗꓪ ꓙꓵꓽ ꓢꓴ ꓧꓪꓸ ꓧꓪ꓿ ꓠꓬꓲ ꓟꓲ ꓟꓸ ꓟꓲ ꓕꓱ ꓟ ꓠꓬ ꓦꓵꓻ ꓦꓬꓼ ꓠꓬꓲ ꓟꓸ ꓟꓲ ꓗꓪ ꓐꓰ ꓣꓳ ꓙꓻ ꓡꓯꓽ ꓘꓳ ꓓꓴ ꓥ ꓡꓳ꓿ ꓠꓬꓲ ꓟꓲ ꓙꓻ ꓡꓯꓽ ꓘꓳ ꓠꓲꓹ ꓫꓵˍ ꓟ ꓦꓵꓻ ꓦꓬꓼ ꓠꓬꓲ ꓪꓴꓸ ꓔꓴ ꓡ ꓓꓴ ꓟ ꓮꓸ ꓫꓵ ꓪꓴꓸ ꓠꓬꓲ ꓕꓱ ꓡꓱ ꓐꓰ ꓦꓵꓻ ꓦꓬꓼ ꓠꓬꓲ ꓬꓰ ꓓꓴ ꓟ ꓠꓽ ꓠꓲ ꓫꓵꓻ ꓢꓴ ꓔꓯ ꓠꓲ ꓮꓽ ꓘꓶꓸ ꓟꓽ ꓬꓲ ꓚꓰꓼ꓿ ꓮꓽ ꓠꓱ ꓓ-ꓪꓵ ꓐꓴ ꓢꓳ-ꓡꓳ-ꓟꓴ ꓐꓴ ꓦꓵꓻ ꓡ ꓟ꓾ ꓮ-ꓐ-ꓡ-ꓦ ꓐꓴ ꓦꓵꓻ ꓡ ꓟ꓾ ꓟꓬꓱ ꓓꓳꓽ ꓙꓳ ꓢꓴ ꓙꓵꓻ ꓠꓲꓹ ꓙꓳ ꓢꓴ ꓮꓽ ꓘꓶꓸ ꓦꓵꓻ ꓡ ꓗꓷꓳ꓿ ꓖꓳ ꓡꓱ ꓥ ꓟꓲ ꓦꓵꓻ ꓦꓬꓼ ꓠꓬꓲ ꓟ ꓟꓽ ꓬꓰ ꓡ꓿ ꓮ ꓟꓶ ꓣꓳ ꓪ ꓔꓲ ꓥ ꓟꓲ ꓗꓴꓸ ꓣꓳ ꓕꓲ ꓣꓳ ꓟ ꓥ ꓟꓲ ꓬꓲ ꓖꓳ ꓡꓱ ꓬꓲ ꓦꓵꓻ ꓦꓬꓼ ꓠꓬꓲ ꓟ ꓠꓬ 12 ꓦ 5 ꓠꓬꓲ ꓟ ꓔꓯ ꓪ ꓔꓲ ꓦꓵꓻ ꓦꓬꓼ ꓠꓬꓲ ꓥ ꓢꓲ ꓕꓲ ꓗꓴꓷꓼ ꓡꓱꓸꓼ ꓗꓪ ꓟ ꓬꓲ ꓑ ꓫꓬꓼ ꓐꓴ ꓥ ꓟꓲ ꓪ ꓔꓲ ꓔꓯ ꓟꓬꓱ ꓓꓳꓽ ꓖꓶˍ ꓟ ꓪ ꓔꓲ ꓦꓵꓻ ꓦꓬꓼ ꓠꓬꓲ ꓗꓪ ꓖꓳ ꓡꓱ ꓬꓰ ꓚꓰꓼ ꓟ ꓥ ꓪ꓿ ꓠꓯꓸ ꓦꓬꓼ ꓗꓪ ꓚꓳꓸ 10 ꓠꓲꓹ ꓗꓪ ꓚꓳꓸ ꓟꓲ ꓬꓰ ꓗꓴ ꓠꓯꓸ ꓢꓪ ꓬꓲ ꓤ ꓦꓵꓻ ꓦꓬꓼ ꓠꓬꓲ ꓟ ꓢꓲ ꓕꓲ ꓧꓪꓹ ꓬꓰ ꓙꓰ ꓠ ꓔ ꓥꓳ꓿ ꓬꓲ ꓒꓽ ꓟ ꓠꓽ ꓠꓲ ꓕꓲ ꓗꓪ ꓠꓽ ꓡ ꓐꓷˍ ꓥꓳ ꓐꓰ ꓕꓱ ꓡꓱ ꓓꓵꓽ ꓙ꓿ ꓖꓳ ꓠꓬꓲ ꓢꓯꓸ ꓔꓬ ꓢꓴ ꓔꓯ ꓠꓬ ꓬꓲ ꓦꓵꓻ ꓦꓬꓼ ꓠꓬꓲ ꓬꓰ ꓖꓶ ꓠꓲ ꓦꓯꓼ ꓑꓲ ꓐꓹ ꓓꓰ ꓐꓯ ꓖꓶ ꓠꓲ ꓮꓽ ꓘꓶꓸ ꓗꓹ ꓛꓲ ꓥ꓿ ꓡꓱꓽ ꓙꓳ ꓔꓬ ꓢꓴ ꓔꓯ ꓕꓲ ꓗꓪ ꓙꓳ ꓠꓬꓲ ꓐꓯ ꓖꓶ ꓫꓸ ꓟꓴ ꓕꓲ ꓘꓶꓽ ꓖꓶ ꓟꓽ ꓐꓯ ꓡ꓿ ꓬꓲ ꓖꓳ ꓡꓯꓼ ꓓꓰ ꓠꓽ ꓬꓲ ꓓꓴ ꓟ ꓡꓰ ꓥ ꓪ꓿ ꓠꓬꓲꓸ ꓟꓲ ꓣꓳ ꓚꓬꓴ ꓢꓲ ꓒꓽ ꓬꓰ-ꓢꓴ ꓦꓵꓻ ꓦꓬꓼ ꓠꓬꓲ ꓬꓰ-ꓢꓴ ꓦꓵꓻ ꓑꓮꓲ ꓕꓱ ꓡꓱ ꓛꓲ ꓡ ꓟ ꓠꓯꓸꓼ ꓗꓪ ꓡꓳꓸ ꓠꓬ ꓕꓯ ꓬꓰ-ꓢꓴ ꓔꓯ ꓦꓵꓻ ꓦꓬꓼ ꓠꓬꓲ ꓫꓱꓸ ꓖꓶˍ ꓟ ꓠꓬ ꓮꓽ ꓟꓬꓹ ꓘꓳꓼ ꓙꓳˍ ꓪ꓿ ꓡ ꓗꓷ ꓟ ꓮꓽ ꓟꓬꓹ ꓟꓬꓹ ꓥꓳ꓾ ꓟꓴꓽ ꓗꓪ ꓓꓯ ꓙꓰˍ ꓟ ꓮꓽ ꓟꓬꓹ ꓟꓬꓹ ꓥꓳ꓿ ꓖꓳ ꓡꓱ ꓥ ꓟꓲ ꓬꓰ-ꓢꓴ ꓠꓬ ꓫꓵꓻˍ ꓟ ꓟꓽ ꓙꓳˍ ꓟ ꓑꓶꓸ ꓓꓴ ꓮ ꓕꓯ ꓥ ꓟꓲ ꓬꓲ ꓢꓯꓸ ꓔꓬ ꓟ ꓑꓶꓸ ꓓꓴ ꓬꓲ ꓔꓯ ꓙꓵꓻ ꓢꓴ ꓬꓲ ꓤ ꓬꓲ ꓠꓱ ꓐꓴ ꓠꓬ ꓕꓱ ꓡꓱ ꓐꓰ ꓬꓰ-ꓢꓴ ꓔꓯ ꓦꓵꓻ ꓦꓬꓼ ꓠꓬꓲ ꓬꓰ ꓖꓶˍ ꓟ ꓮꓽ ꓟꓬꓹ ꓦ ꓡꓱ ꓢꓴ ꓐꓴ ꓥ ꓔ ꓑꓳꓸ 12 ꓦ ꓕꓱ ꓟ ꓬꓲ ꓘꓴꓽ ꓠꓯꓸꓼ ꓗꓪ ꓕꓱ ꓡꓱ ꓬꓰ ꓔꓬ ꓓꓴ ꓟ ꓥ ꓪ꓿ ꓖꓳ ꓡꓱ ꓠꓬꓲ ꓠꓬꓲ ꓟꓲ ꓣꓳ ꓦꓵꓻ ꓦꓬꓼ ꓠꓬꓲ ꓠꓯꓸꓼ ꓗꓪ ꓙꓻ ꓡꓯꓽ ꓘꓳˍ ꓕꓯ ꓬꓲ ꓪꓴꓸ ꓕꓲ ꓘꓶꓽ ꓠꓬ ꓪ ꓔꓲ ꓦꓵꓻ ꓦꓬꓼ ꓠꓬꓲ ꓔꓯ ꓪꓴꓸ ꓔꓴ ꓙꓽˍ ꓥꓳ꓿ ꓮꓽ ꓢꓳ ꓣꓳ ꓐꓯ ꓗꓷ ꓟ ꓡꓰ ꓐꓰ ꓕꓲ ꓡꓰ ꓥꓳ꓿ 1 ꓕꓲ-ꓟꓳ-ꓕꓲ-ꓪꓴ ꓕꓳ ꓶ 2 ꓕꓱ 2 ꓝꓲꓸ ꓗꓪ 2 ꓕꓱ 2 ꓝꓲꓸ ꓣꓳ ꓠꓬ ꓠꓲꓹ ꓒꓵꓽ ꓠꓲꓹ ꓡꓱˍ ꓟ ꓐꓰ ꓠꓲꓹ ꓔꓱꓹ ꓠꓲꓹ ꓓꓰˍ ꓟ ꓮꓽ ꓙꓵ ꓗꓪ ꓧꓪꓸ ꓧꓪˍ ꓐꓰ ꓢꓲ ꓡꓲ ꓟ ꓦꓬꓼ ꓠꓬꓲ ꓗꓳꓸ ꓪ ꓠꓹ ꓟ ꓪ ꓔꓲ ꓐꓴˍ ꓐꓰ ꓙꓵꓽ ꓪ ꓙꓳ ꓢꓴ ꓐꓱ ꓶ ꓪꓽ ꓘꓴ ꓙ꓿ ꓠꓬꓲ ꓟꓲ ꓣꓳ ꓔꓯ ꓪ ꓔꓲ ꓦꓵꓻ ꓦꓬꓼ ꓠꓬꓲ ꓙꓳ ꓡ ꓢꓲ ꓠꓲ ꓕꓱ ꓡꓱ ꓕꓲ ꓗꓴꓷꓼ ꓡꓱꓸꓼ ꓒꓵꓽˍ ꓟ ꓬꓲ ꓪꓽ ꓠꓬ ꓜꓽ ꓠꓬꓲ ꓓꓳꓻ ꓠꓬꓲ ꓥ ꓠꓬ ꓗꓹ ꓛꓲ ꓠꓬꓲ ꓕꓱ ꓡꓱ ꓬꓰ ꓔꓬ ꓥꓳ꓿ ꓖꓳ ꓡꓱ ꓥ ꓟꓲ ꓪꓴ-ꓢ ꓤ ꓠꓱ ꓐꓴ ꓠꓽ ꓪ ꓔꓲ ꓦꓵꓻ ꓦꓬꓼ ꓠꓬꓲ ꓗꓪ ꓬꓲ ꓙꓲꓽ ꓙꓳˍ ꓟ ꓠꓬ ꓪ ꓔꓲ ꓐꓱ ꓶ ꓬꓲ ꓠꓯꓸ ꓘꓪ ꓗꓪ ꓢꓲꓽ ꓒ ꓐꓴ ꓐꓱ ꓶ ꓪꓽ ꓘꓴ ꓙ ꓙꓳ꓿ ꓪ ꓔꓲ ꓡꓰ ꓙꓵꓽ ꓡ ꓟ ꓠꓯꓸꓼ ꓗꓪ ꓗꓹ ꓛꓲ ꓢꓲ ꓡꓲ ꓟ ꓙꓵꓽ ꓪ ꓠꓹ ꓟ ꓐꓱ ꓶ ꓬꓲ ꓑ ꓫꓬꓼ ꓐꓴ ꓬꓲ ꓤ ꓠꓱ ꓐꓴ ꓔꓯ ꓢꓲ ꓡꓲ ꓐꓰ ꓦꓬꓼ ꓠꓬꓲ ꓗꓳꓸ ꓪ ꓠꓹ ꓟ ꓐꓱ ꓶ ꓠꓬ ꓪ ꓔꓲ ꓐꓰ ꓢꓲ ꓒꓽ ꓬꓰ-ꓢꓴ ꓐꓱ ꓶ ꓪꓽ ꓘꓴ ꓐꓰ ꓣꓳ ꓔꓯ ꓕꓱ ꓡꓱ ꓐꓯ ꓖꓶ ꓡ꓿ ꓖꓶ ꓠꓬꓲ ꓪ ꓔꓲ ꓦꓵꓻ ꓦꓬꓼ ꓠꓬꓲ ꓛꓲ ꓡ ꓔꓯ ꓮ ꓟꓶ ꓞꓲ ꓣꓳ ꓕꓲ ꓣꓳ ꓕꓱ ꓡꓱ ꓙꓵꓽ ꓔꓬ ꓟ ꓠꓯꓸꓼ ꓗꓪ ꓥ ꓟꓲ ꓓꓵꓽ ꓙ ꓛꓲ ꓡ ꓔ ꓑꓳꓸ ꓮꓽ ꓘꓶꓸ ꓪꓽ ꓘꓴ ꓠ ꓔ ꓪ ꓔꓲ ꓔꓯ ꓙꓽ ꓗꓴ ꓠꓲꓹ ꓢꓷꓸ ꓠꓲꓹ ꓧꓳꓽ ꓖꓶ ꓙ ꓬꓲ ꓠꓯꓸꓼ ꓗꓪ ꓓꓽ ꓠꓬꓲ ꓬꓰ-ꓢꓴ ꓕꓲ ꓜꓴꓻ ꓟ ꓔꓯ ꓗꓴꓷꓼ ꓫꓴ ꓗꓪ ꓙꓵꓽ ꓢꓴ ꓔꓯ ꓡꓳ ꓒꓱ ꓗꓪ ꓙꓵꓽ ꓢꓴ ꓔꓯ ꓥ ꓟꓲ ꓑ ꓫꓬꓼ ꓔꓯ ꓫꓱꓸ ꓤ ꓗꓴꓸ ꓟ ꓠꓲꓹ ꓟ꓾ ꓠꓲꓹ ꓟ ꓘꓳꓼ ꓠ ꓗꓴ ꓬꓰ ꓙ ꓗꓴꓸ ꓟ ꓠꓲꓹ ꓟ꓾ ꓢꓲ ꓡꓲ ꓐꓰ ꓗꓪꓽ ꓗꓴꓸ ꓟ ꓠꓲꓹ ꓟ ꓕꓱ ꓟ ꓧꓳꓽ ꓖꓶ ꓙ ꓡꓯ꓿ ꓗꓴꓷꓼ ꓗꓪ ꓟ ꓑ ꓫꓬꓼ ꓐꓴ ꓔꓬ ꓙꓲ ꓙꓳ ꓙꓲˍ ꓕꓯꓽ ꓢꓲ ꓪꓴ-ꓢ ꓟꓲ ꓓꓳꓽˍ ꓟꓲ ꓓꓳ ꓡ꓿ ꓣꓳ ꓗꓴꓷꓼ ꓠꓯꓸꓼ ꓗꓪ ꓐꓶꓽ ꓒ ꓡ ꓞꓳ ꓮꓽ ꓘꓶꓸ ꓡ ꓕꓯ ꓗꓴꓷꓼ ꓥ ꓟꓲ ꓗꓹ ꓛꓲ ꓡ꓿ ꓪꓴꓽ ꓤ ꓪꓴꓽ ꓓꓳ ꓢꓴ ꓥ ꓟꓲ ꓒꓴ ꓪ ꓡ꓿ ꓟꓲꓽ ꓬꓲꓻ ꓡꓳ ꓬꓰ ꓢꓴ ꓥ ꓟꓲ ꓪꓽ ꓟꓴ ꓖꓴ ꓙꓳ꓾ ꓒꓴ ꓧꓪ ꓖꓴ ꓙꓳ꓿ ꓪ ꓔꓲ ꓕꓱ ꓟ ꓠꓲ ꓐꓶꓽ ꓒ ꓡ ꓞꓳ ꓔꓯ ꓗꓽ ꓢꓲ ꓠꓲ ꓟꓽ ꓡ ꓠ ꓗꓷ ꓡꓰ ꓕꓯ ꓠꓯ ꓠꓲ ꓠꓴ ꓟꓵꓽ ꓠꓴ ꓔꓬ ꓥꓪ ꓟꓵꓽ ꓥ ꓔꓬ ꓮꓸ ꓫꓵ ꓡꓰ ꓶꓻ ꓡꓯꓼ ꓬꓰ ꓓꓴ ꓟꓽ ꓙꓳ ꓡ꓿ ꓞꓳ ꓡꓰ ꓓꓴˍ ꓓꓰꓽ ꓐꓬ ꓡꓰ ꓓꓴˍ ꓓꓰꓽ ꓕꓱ ꓡꓱ ꓒꓬꓱꓼ ꓡꓺꓳ꓿ ꓖꓳ ꓡꓱ ꓥ ꓟ ꓑꓶꓸ ꓓꓴ ꓪ ꓔꓲ ꓐꓱ ꓶ ꓪꓽ ꓘꓴ ꓠꓹ ꓟ ꓘꓶꓻ ꓣꓳ ꓚꓲ ꓥ꓿ ꓣꓳ-ꓟ ꓕꓳ ꓶ 13 ꓕꓱ 1 ꓝꓲꓸ 3 ꓝꓲꓸ ꓠꓯꓸꓼ ꓗꓪ ꓡꓳꓸ ꓠꓬ ꓕꓯ ꓢꓲ ꓒꓽ ꓪ ꓔꓲ ꓣꓱꓽ ꓢꓴ ꓐꓱ ꓶ ꓪꓽ ꓘꓴ ꓙˍ ꓟ ꓡꓰ ꓟꓽ ꓞꓲ ꓬꓲ ꓪꓽ ꓔꓯ ꓔꓳꓹˍ ꓟꓲ ꓕꓽ ꓔꓳꓹ꓾ ꓬꓲ ꓪꓽ ꓙꓵꓽ ꓗ ꓙꓵꓽ ꓡꓰ ꓔꓯ ꓬꓲ ꓜꓶꓻ ꓐꓰ ꓒꓵꓽ ꓚꓳ꓿ ꓮ ꓡꓲ ꓐꓯ ꓠꓬ ꓖꓳ ꓡꓱ ꓠ ꓠꓹ ꓕꓱ ꓟ ꓠꓽ ꓪꓴ-ꓢ ꓡꓰ ꓗꓶ ꓔ ꓟ ꓥ ꓟ ꓑꓶꓸ ꓓꓴ ꓙꓵꓽ ꓪ ꓙꓳ ꓢꓴ ꓔꓯ ꓔꓳꓹ ꓢꓴ ꓠꓬ ꓬꓲ ꓝꓲ ꓢꓴ ꓔꓯ ꓔꓳꓹ ꓔ ꓟ ꓥꓳ꓿ ꓖꓳ ꓡꓱ ꓥ ꓟ ꓕꓯ ꓪꓴ-ꓢ ꓡꓰ ꓗꓶ ꓔ ꓟ ꓢꓲꓽ ꓒ ꓢꓲꓽ ꓟ ꓣꓱꓽ ꓢꓴ ꓞꓳ ꓘꓹ ꓞꓳ ꓪꓴꓽ ꓣꓱꓽ ꓢꓴ ꓮꓽ ꓙꓵ ꓙꓲˍ ꓟ ꓐꓯ ꓘꓶ ꓔꓯ ꓬꓲ ꓠꓲ ꓗꓪꓽ ꓡ ꓟ ꓐꓯ ꓘꓶ ꓔꓯ ꓬꓲ ꓜꓶꓻ ꓐꓰ ꓒꓵꓽ ꓛꓳ ꓢꓲ ꓬꓰ ꓠꓬ ꓗꓹ ꓛꓲ ꓠꓲꓹ ꓢ ꓚꓱꓹ ꓥ ꓡꓳ꓿ ꓢꓲꓽ ꓒ ꓢꓲꓽ ꓟ ꓟꓲꓽ ꓙꓬ ꓐꓯˍ ꓟꓲ ꓐꓯ ꓓꓴ ꓟꓽ ꓙꓳ꓿ ꓪꓴ-ꓢ ꓟꓲꓽ ꓙꓬ ꓗꓪˍ ꓟꓲ ꓪꓴ-ꓢ ꓡꓰ ꓬꓲ ꓝꓲ ꓔ ꓟ ꓙꓵꓽ ꓪ ꓙꓳ ꓢꓴ ꓥ ꓟ ꓑꓶꓸ ꓓꓴ ꓬꓲ ꓔꓯ ꓒꓵꓽˍ ꓟ ꓡꓰ ꓐꓰ ꓒꓬꓱꓼ ꓡꓺꓳ꓿ ꓖꓳ ꓠꓬꓲꓽ ꓠꓬꓲꓸ ꓟꓲ ꓮ ꓡꓲ ꓕꓲ ꓗꓴꓷꓼ ꓗꓪ ꓔꓬ ꓥ ꓟꓲ ꓪ ꓔꓲ ꓙꓵꓽ ꓪ ꓙꓳ ꓢꓴ ꓐꓯ ꓘꓶ ꓔꓯ ꓙꓵꓽ ꓗ ꓠꓯꓸ ꓗꓪ ꓔꓬ ꓢꓴ ꓥ ꓔ ꓑꓳꓸ ꓠꓬ ꓬꓲ ꓜꓶꓻ ꓐꓰ ꓒꓵꓽ ꓛꓳ ꓠꓹ ꓟ ꓠꓬ ꓪꓴ-ꓢ ꓕꓵꓼ ꓪꓽ ꓗꓪ ꓦ ꓡꓱ ꓢꓴ ꓐꓴ ꓬꓰ ꓠ ꓗꓹ ꓟ ꓪꓴ-ꓢ ꓠꓲꓹ ꓡꓶꓽ ꓓꓽ ꓟ ꓥ ꓪ ꓐꓰ ꓕꓱ ꓡꓱ ꓢꓯꓼ ꓖꓶ ꓠꓲꓹ ꓫꓵ ꓥ꓿ ꓖꓳ ꓡꓱ ꓥ ꓪ ꓕꓯ ꓙꓵꓽ ꓪ ꓙꓳ ꓢꓴ ꓙꓲˍ ꓟ ꓐꓯ ꓘꓶ ꓐꓯ ꓓꓯ ꓠꓽ ꓠꓲ ꓮꓽ ꓟꓬꓹ ꓫꓵ ꓐꓯ ꓓꓴ ꓙꓳˍ ꓥ꓿ ꓪꓴꓸ ꓟ ꓣꓳ ꓢꓲ ꓓꓴ ꓟ ꓥꓳ꓿ ꓒ ꓢꓲ ꓐꓳ ꓫꓬꓹ ꓠ ꓔ ꓟꓲ ꓫꓬꓹ꓾ ꓬꓲ ꓕꓳ ꓶ ꓮꓸ ꓫꓵ ꓫꓬꓹ ꓠ ꓔ ꓟꓲ ꓫꓬꓹ꓾ ꓠꓸ ꓔ ꓑꓳꓸ ꓫꓬꓹ꓾ ꓫꓬꓹ ꓟꓽ ꓠꓸ ꓕꓽ ꓮ ꓡꓲ ꓟꓽ ꓬꓰ ꓪ꓿ ꓕꓲ ꓫꓵꓽ ꓫꓵꓽ ꓗꓪ ꓙꓰ ꓚꓱꓹ ꓡ ꓚꓱꓹ ꓗꓪ ꓟꓳꓻ ꓓꓳ ꓑꓵꓹ ꓟꓳꓻ ꓓꓳ ꓢꓯꓼ ꓗꓷ ꓫꓵꓸ ꓢꓴ ꓥ ꓕ ꓑꓳꓸ ꓥ ꓟꓲ ꓒ ꓢꓰ ꓐꓶ ꓠ ꓔ ꓠꓬ ꓐꓶ꓾ ꓬꓲ ꓫꓳꓸ ꓐꓶ ꓠ ꓔ ꓠꓬ ꓐꓶ꓾ ꓢꓲ ꓒ ꓢꓲ ꓟ ꓐꓴ ꓠꓲ ꓦ ꓟꓲ ꓬꓲ ꓒꓵꓽ꓾ ꓦꓲ ꓬꓲ ꓒꓵꓽ꓾ ꓞꓳ ꓤ ꓬꓲ ꓒꓵꓽ ꓮ ꓡꓲ ꓐꓯ ꓡ ꓥ ꓟꓲ ꓮꓽ ꓠꓱ ꓬꓰ-ꓢꓴ ꓦꓬꓼ ꓠꓬꓲ ꓗꓪ ꓥ ꓟꓲ ꓟ-ꓕꓲ-ꓕꓳ ꓶ 22 ꓕꓱ 21 ꓝꓲꓸ ꓗꓪ ꓡꓳꓸ ꓠꓬ ꓕꓯ ꓢꓲ ꓢ ꓔꓯ ꓟ ꓢꓲ ꓢ ꓔꓯ ꓖꓶ꓾ ꓪꓴ-ꓢ ꓔꓯ ꓟ ꓪꓴ-ꓢ ꓔꓯ ꓖꓶ ꓙꓳ꓿ ꓖꓳ ꓠꓬꓲ ꓟꓲ ꓠꓯ ꓗꓪ ꓢꓯꓸ ꓔꓬ ꓕ ꓑꓳꓸ ꓧꓪꓽ ꓖꓳ ꓓꓱ ꓔꓬ ꓚꓱꓹ ꓙꓳ ꓚꓱꓹ ꓬꓲ ꓡꓲꓽ ꓬꓲ ꓒꓲꓼ ꓗꓪ ꓬꓲ ꓜꓲ ꓗꓴꓷꓼ ꓗꓪ ꓟ ꓙꓵꓽ ꓚꓱꓹ ꓔꓯ ꓛꓳ ꓐꓰ ꓬꓲ ꓪꓴꓸ ꓕꓲ ꓘꓶꓽ ꓕꓲ ꓗꓪ ꓥ꓿ ꓠꓬꓲꓽ ꓚꓱꓹ ꓕꓲ ꓚꓱꓹ ꓟ ꓠꓬ ꓠꓬꓲꓽ ꓘꓶꓽ ꓕꓲ ꓘꓶꓽ ꓠꓬ ꓚꓲ ꓛꓬ ꓪ ꓔꓲ ꓦꓵꓻ ꓦꓬꓼ ꓠꓬꓲ ꓑꓲ ꓡ ꓕꓯ ꓚꓲ ꓛꓬ ꓮꓽ ꓐ ꓚꓲ ꓛꓬ ꓔꓯ ꓦꓵꓻ ꓢꓴ ꓐꓹ ꓐ ꓔꓯ ꓓꓵꓽ ꓙ ꓛꓲ ꓡ ꓠꓹ ꓟ ꓟꓲ ꓮꓽ ꓘꓶꓹ ꓣꓳ ꓚꓲˍ ꓟ ꓟꓲꓽ ꓓꓽ ꓟ ꓔꓲ ꓕꓲ ꓫꓵꓽ ꓥ ꓪ꓿ ꓪ ꓔꓲ ꓦꓵꓻ ꓦꓬꓼ ꓠꓬꓲ ꓗꓪ ꓠꓬ ꓮꓽ ꓐ ꓦꓬꓼ ꓠꓬꓲ ꓐꓰ ꓬꓲ ꓓꓵ ꓡꓱ ꓐꓯ ꓔꓬ ꓐꓷ꓿ ꓪ ꓔꓲ ꓟ ꓦꓵꓻ ꓦꓬꓼ ꓠꓬꓲ ꓗꓪ ꓠꓬ ꓮ ꓟ ꓦꓬꓼ ꓠꓬꓲ ꓕꓱ ꓡꓱ ꓐꓯ꓿ ꓮ ꓟ ꓦꓬꓼ ꓠꓬꓲ ꓐꓯ ꓠꓬ ꓮ ꓟ ꓔꓯ ꓓꓵꓽ ꓙ ꓛꓲ ꓡ ꓓꓴ꓾ ꓮ ꓐ ꓦꓬꓼ ꓠꓬꓲ ꓐꓯ ꓠꓬ ꓮ ꓐ ꓔꓯ ꓓꓵꓽ ꓙ ꓛꓲ ꓡ ꓓꓴˍ ꓟꓲ ꓥ ꓐꓷ꓿ ꓕꓲ ꓗꓪ ꓟ-ꓕꓲ 7 ꓕꓱ 9 ꓝꓲꓸ 11 ꓝꓲꓸ ꓗꓪ꓾ ꓟ-ꓕꓲ 7 ꓕꓱ 9 ꓝꓲꓸ 11 ꓝꓲꓸ ꓗꓪ ꓕꓱ ꓡꓱ ꓐꓳ ꓔ ꓡꓳ꓿ ꓠꓴ ꓪꓽ ꓗꓪ ꓟ ꓕꓲ ꓣꓳ ꓔꓯ ꓬꓲ ꓤ ꓡꓰ ꓑ ꓑ ꓓꓰꓽˍ ꓠꓬ ꓬꓲ ꓔꓯ ꓖꓸ ꓛꓲ ꓖꓶˍ ꓡ꓾ ꓥꓪꓸ ꓓꓰꓽˍ ꓠꓬ ꓬꓲ ꓔꓯ ꓩꓴ ꓖꓶˍ ꓡ꓿ ꓠꓴ ꓪꓽ ꓠꓬ ꓞꓳ ꓥꓶ ꓥ ꓢꓲ ꓠꓴ ꓪꓽ ꓤ ꓠꓱ ꓐꓴ ꓔꓯ ꓙꓲˍ ꓟ ꓡꓯꓼ ꓫꓴ ꓖꓶ ꓗꓴˍ ꓠꓬ ꓟꓴꓽ ꓗꓪ ꓗꓪ ꓔꓬ ꓟ ꓠꓴ ꓪꓽ ꓐꓹ ꓐ ꓠꓽ ꓖꓳ ꓟ ꓢꓲ ꓟꓽ ꓞꓲ ꓙꓲˍ ꓟ ꓡꓯꓼ ꓫꓴ ꓖꓶ ꓥ ꓙꓳ꓿ ꓠꓬꓲꓸ ꓟꓲ ꓠꓬꓲꓽ ꓘꓶꓽ ꓕꓲ ꓘꓶꓽ ꓗꓪ ꓠꓬ ꓚꓲ ꓛꓬ ꓮꓽ ꓐ꓾ ꓚꓲ ꓛꓬ ꓮꓽ ꓐ ꓐꓴ ꓡꓰ ꓬꓲ ꓤ ꓬꓲ ꓠꓱ ꓐꓴ ꓬꓲ ꓮꓸ ꓟꓲꓽ ꓮꓸ ꓐꓲ ꓐꓴ ꓔꓯ ꓦꓵꓻ ꓙˍ ꓟ ꓔꓯ ꓬꓲ ꓜꓶꓽ ꓐꓰ ꓢꓪꓸ ꓠꓬꓲ ꓛꓳ꓿ ꓥ ꓤ ꓕꓱ ꓟ ꓮꓸ ꓘꓰꓽ ꓗꓷ ꓤ ꓗ ꓝꓲ꓾ ꓮꓸ ꓣꓱꓽ ꓘꓰꓽ ꓗꓷ ꓤ ꓗ ꓝꓲ꓾ ꓮꓸ ꓫꓵ ꓡꓳ ꓓꓰ ꓗꓷ ꓤ ꓗ ꓝꓲ꓾ ꓘꓶꓽ ꓛꓲ ꓗꓷ ꓤ ꓗ ꓝꓲ ꓐꓯ ꓣꓱꓽ ꓠꓽ ꓮ ꓡꓲ ꓕꓲ ꓣꓳ ꓡꓳ ꓟꓽ ꓙꓳ꓿ ꓔꓯ ꓖꓳ ꓕꓲ ꓟ ꓐꓯ ꓕꓯ ꓮꓽ ꓠꓱ ꓟꓲ ꓠꓱ ꓕꓽ ꓪ ꓔꓲ ꓒ ꓮꓽ ꓘꓶꓸ ꓪꓽ ꓠꓬꓲ ꓕꓲ ꓣꓳ ꓠꓬꓹ ꓙꓳ꓿ ꓟꓲ ꓠꓯ ꓕꓱ ꓟ ꓗꓪ ꓠꓬ ꓥ ꓓꓯꓽ ꓢꓲ ꓪꓽ ꓠꓬꓲ ꓫꓵꓽ ꓟꓽ ꓙꓳ ꓪ꓿ ꓥꓪ ꓗꓴꓷꓼ ꓗꓪ ꓠꓬ ꓥꓪ ꓡꓰ ꓥꓳ꓾ ꓥꓪ ꓡꓰ ꓥꓳ ꓕꓱ ꓡꓱ ꓗꓷ ꓗꓹ ꓠꓬꓹ ꓙꓳ꓿ ꓪꓴꓸ ꓒꓴ ꓪꓽ ꓡꓰ ꓔꓳꓸ ꓣꓱꓽ ꓞꓳ ꓟ ꓕꓲ ꓣꓳ ꓦꓰꓼ ꓡ ꓢꓲ ꓠꓲ ꓮ ꓡꓲ ꓐꓯˍ ꓐꓯ ꓕꓯ ꓪ ꓔꓲꓳ꓾ ꓠꓴ ꓔꓯ ꓕꓲ ꓘꓶꓽ ꓠ ꓠꓬꓲ ꓓ ꓟꓽ ꓓ ꓐꓯ ꓙꓳ꓾ ꓓ ꓥ ꓐꓯ ꓙꓳ꓿ ꓮ ꓪꓴꓸ ꓐꓯ ꓠꓬ ꓠꓴ ꓤ ꓟ ꓬꓲ ꓘꓰꓽ ꓟ ꓘꓰꓽ ꓡ ꓕꓽ ꓥ ꓠꓬ ꓬꓲ ꓥꓴ ꓡ ꓢꓲ ꓬꓲ ꓤ ꓦꓰꓼ ꓟꓶˍ ꓕꓽ ꓠꓴ ꓟꓽ ꓔꓴˍ ꓡ ꓕꓱ ꓡꓱ ꓐꓯ ꓙꓳ꓿ ꓮꓽ ꓠꓱ ꓟꓲ ꓠꓱ ꓕꓽ ꓪ ꓕꓽ ꓔꓴ ꓥꓳ ꓢꓯꓸ ꓥ꓿ ꓠꓴ ꓓꓯꓽ ꓢ ꓪꓽ ꓠꓬꓲˍ ꓟ ꓠꓬ ꓠꓴ ꓤ ꓔꓲ ꓥ ꓕꓱ ꓡꓱ ꓐꓯ ꓖꓴ ꓫꓵ꓿ ꓙꓵꓽ ꓪ ꓟ ꓠꓬ ꓠꓴ ꓤ ꓟ ꓔꓲ ꓙꓳˍ ꓥ꓿ ꓠꓴ ꓤ ꓥꓳ ꓡ ꓕꓯ ꓮ ꓡꓲ ꓗꓷ ꓔꓯꓹ ꓙꓱꓽ ꓠ ꓔ ꓥꓳ꓾ ꓔꓴ ꓠ ꓔ ꓥꓳ꓾ ꓬꓲ ꓘꓰꓽ ꓘꓰꓽ ꓡ ꓠꓬ ꓟꓽ ꓢꓲ ꓟꓽ ꓓ ꓐꓯ ꓓꓴ ꓟ ꓔꓯ ꓢꓲ ꓕꓱ ꓡꓱ ꓐꓯ ꓖꓶˍ ꓕꓯ ꓪ ꓔꓲ ꓒ ꓟ ꓠꓬ ꓤ ꓘꓹ ꓠꓬ ꓡꓰ ꓠꓲ ꓞꓳ ꓟ ꓟ ꓠꓲ ꓐꓯ ꓢꓰꓼ ꓪ ꓙꓳ꓿ ꓠꓬꓲꓸ ꓟꓲꓽ ꓖꓳ ꓟ ꓡꓰ ꓐꓰ ꓣꓳ ꓤ ꓣꓳ ꓠꓱ ꓠꓽ ꓮ ꓡꓲ ꓔ ꓡꓰ ꓠꓲ ꓮ ꓙꓬ ꓔꓲꓽ ꓔ ꓡꓰ ꓠꓱꓸ ꓙꓵꓽ ꓒ ꓖꓶˍ ꓡꓰ ꓠꓲ ꓮ ꓡꓲ ꓖꓶ ꓟ ꓖꓴ ꓔꓬ ꓝꓲ ꓢꓲ ꓬꓲ ꓠ ꓘꓴꓽ ꓫꓵꓽ ꓓꓵꓽ ꓟ ꓓꓵꓽ ꓝꓲ ꓢꓲ ꓐꓱ ꓫꓵꓽ ꓞꓳ ꓤ ꓕꓲ ꓣꓳ ꓡꓰ ꓟꓽ ꓙꓳ꓿ ꓮꓽ ꓐ ꓠꓬ ꓤ ꓠꓱ ꓔꓯ ꓠꓬ ꓮ ꓡꓲ ꓥ ꓟꓲ ꓙꓲ ꓡ ꓝꓲ ꓪꓴꓽ ꓡ ꓝꓲ ꓢꓯꓼ ꓙꓳ ꓡ ꓝꓲ ꓪꓽ ꓠꓬꓲ ꓡ ꓝꓲ ꓓꓻ ꓒ ꓒꓬꓱꓼ ꓡ ꓝꓲ ꓢꓶꓸ ꓒ ꓒꓬꓱꓼ ꓡ ꓝꓲ ꓕꓲ ꓡꓯꓼ ꓡꓰ ꓓꓵꓽ ꓙ ꓥꓳ꓿ ꓥ ꓤ ꓕꓱ ꓟ ꓬꓲ ꓟꓷꓽ ꓠꓷꓹ ꓡꓰ ꓧꓽ ꓧꓪ ꓝꓲꓸ ꓟꓽ ꓗꓴꓸ ꓗꓪ ꓛꓲ ꓞꓳ ꓟꓶ ꓤ ꓬꓲ ꓟꓷꓽ ꓶꓻ ꓡꓰ ꓫꓴꓽ ꓫꓴꓽ ꓔ ꓗꓹ ꓠꓬꓲ ꓝꓲ ꓐꓯ ꓢꓲ ꓠꓽ ꓮ ꓡꓲ ꓟ ꓡꓰ ꓟꓽ ꓙꓳ꓿ ꓤ ꓘꓹ ꓥꓳ ꓟꓽ ꓜꓯꓼ ꓡ ꓟ ꓡꓰ ꓐꓰ ꓪꓽ ꓠꓬꓲ ꓠꓬꓲ ꓓꓻ ꓓꓻ ꓢꓷꓸ ꓢꓷꓸ ꓒꓬꓱꓼ ꓡ ꓝꓲ ꓐꓯ ꓕꓲ ꓫꓵꓽ ꓟ ꓡꓰ ꓮꓽ ꓐ ꓠꓲꓹ ꓟ ꓠꓯꓸꓼ ꓗꓪ ꓕꓱ ꓡꓱ ꓟꓳꓸ ꓙ ꓔ ꓪ꓿ ꓕꓱ ꓡꓱ ꓟꓳꓸ ꓙ ꓢꓲ ꓠꓲ ꓤ ꓠꓱ ꓐꓱ ꓶ ꓠꓬ ꓬꓲ ꓢꓯꓼ ꓟꓽ ꓙꓳ ꓠꓬ ꓢꓯꓼ ꓙꓳ ꓠꓯ ꓢꓲ ꓕꓴ ꓠꓽ ꓔ ꓕꓴ ꓖꓶ ꓜꓽ ꓝꓲ ꓠꓽ ꓔ ꓜꓽ ꓝꓲ ꓢꓷꓸ ꓠꓲꓹ ꓢꓳ ꓟ ꓗꓪ ꓮ ꓡꓲ ꓕꓲ ꓢꓷꓸ ꓠꓲꓹ ꓟ ꓢꓲ ꓠꓲ ꓢꓷꓸ ꓠꓲꓹ ꓢꓳ ꓦꓲ ꓟ ꓙꓳ ꓦꓲ ꓟ ꓓꓻ ꓥ ꓢꓲ ꓟꓸ ꓒ ꓟ ꓡꓰ ꓟ ꓢꓲ ꓓꓻ ꓥ ꓢꓲ ꓓꓻ ꓟ ꓡꓯꓼ ꓒꓯꓹ ꓗꓪ ꓢꓲ ꓥ ꓜꓽ ꓓꓴ ꓟ ꓠꓽ ꓢꓳ ꓝꓲ ꓧꓪꓽ ꓒꓴ ꓥꓳ ꓟ ꓔꓲ ꓢꓳ ꓝꓲ ꓐꓯ ꓠꓴ ꓟ ꓚꓳ ꓫꓵꓻ ꓟ ꓔꓲ ꓢꓳ ꓝꓲ ꓐꓯ ꓠꓴ ꓟ ꓢꓲ ꓢꓲ ꓚꓳ ꓬꓲ ꓟ ꓓꓶꓽ ꓠꓬ ꓪ꓿ ꓮꓽ ꓐ ꓠꓲꓹ ꓟ ꓠꓯꓸꓼ ꓗꓪ ꓣꓳ ꓤ ꓣꓳ ꓠꓱ ꓣꓳ ꓮꓸ ꓟꓲꓽ ꓮꓸ ꓐꓲ ꓙꓲ ꓡ ꓠꓹ ꓟ ꓪꓴꓽ ꓡ ꓠꓹ ꓟ ꓣꓳ ꓗꓳꓸ ꓡ ꓟ ꓗꓪ ꓮꓽ ꓐ ꓐꓴ ꓒꓵꓽ ꓧꓪ ꓡꓳ ꓘꓪ ꓟ ꓗꓪ ꓠꓴ ꓢꓪꓸ ꓠꓬꓲ ꓡꓲ ꓛꓲ ꓟꓵꓽ ꓗꓪ ꓒꓵꓽ ꓧꓪ ꓦ ꓐ ꓬꓲ ꓟ ꓒꓵꓽ ꓧꓪ ꓕꓱ ꓟ ꓮꓸ ꓫꓵ ꓪꓴꓸ ꓠꓬꓲ ꓧꓪ ꓚꓪ ꓥ꓿ ꓥ ꓤ ꓠꓱ ꓥ ꓮꓸ ꓟꓲ ꓢꓷꓸ ꓠꓲꓹ ꓢꓪꓸ ꓟ ꓗꓪ ꓕꓳ ꓶ ꓢꓪꓸ ꓟ ꓗꓪ ꓐꓴ ꓞꓶꓽ ꓪꓴꓻ ꓓꓴ ꓕꓳ ꓶ ꓪꓴꓻ ꓓꓴ ꓙꓳꓽ ꓟꓸ ꓒ ꓔꓯ ꓖꓶ ꓓꓴ ꓒꓴ ꓙꓳ ꓡ ꓝꓲ ꓖꓳ ꓗꓪ ꓡꓯꓼ ꓫꓵ ꓚꓳ ꓫꓵ ꓢꓳ ꓓꓴ ꓒꓲ ꓢꓯꓼ ꓢꓳ ꓓꓴ ꓮꓸ ꓖꓳ ꓡꓱ ꓪꓴꓻ ꓢꓲ ꓢꓳ ꓠꓹ ꓟ ꓒꓴ ꓙꓳ ꓡ ꓝꓲ ꓐꓯ ꓢꓲ ꓠꓲ ꓢꓯꓼ ꓕꓵꓼ ꓢꓯꓼ ꓕꓵꓼ ꓢꓯꓼ ꓕꓵꓼ ꓢꓲ ꓠꓲ ꓡꓲ ꓛꓲ ꓟꓵꓽ ꓗꓪ ꓫꓵꓻ ꓢꓴ ꓮꓸ ꓫꓵ ꓠꓵ ꓖꓴ ꓟꓽ ꓓ꓿ ꓥ ꓠꓬꓲ ꓟ ꓦꓲ ꓢꓲ ꓒꓽ ꓟ ꓖꓶ ꓠꓲꓹ ꓪꓴꓸ ꓡꓰ ꓢꓯꓼ ꓕꓵꓼ ꓗꓹ ꓢꓲ ꓤ ꓠꓱ ꓟ ꓔꓯ ꓕꓳ ꓟ ꓢꓳ ꓝꓲ ꓓꓴ ꓥ ꓓꓳꓽ ꓪ ꓟꓽ ꓓꓳ ꓡ ꓐꓷ ꓚꓳ ꓫꓵ ꓐꓶꓻ ꓒꓵꓽ ꓟ ꓘꓴ ꓟꓸ ꓟ ꓟ ꓔꓯ ꓐꓶꓻ ꓓꓴ ꓟ ꓢꓳ ꓧꓪ ꓓꓴ ꓥ ꓐꓯ ꓕꓯ ꓖ ꓡ ꓟꓵꓽ ꓔꓯ ꓛꓳꓽ ꓧꓪ ꓬꓰ ꓐꓷ ꓒꓴ ꓡ ꓟ ꓠꓲ ꓚꓳꓹ ꓛꓲ ꓟ ꓬꓲ ꓪꓴꓽ ꓡꓰ ꓓꓳ ꓬꓲ ꓖꓳ ꓢꓲ ꓠꓲ ꓫꓬꓹ ꓫꓬꓹ ꓬꓲ ꓤ ꓠꓱ ꓑꓶꓸ ꓓꓴ ꓬꓲ ꓒꓽ ꓬꓲ ꓢꓯꓼ ꓟꓬ ꓖꓴ ꓖꓴ ꓪ꓿ ꓮꓸ ꓫꓵ ꓪꓴꓸ ꓠꓬꓲ ꓕꓱ ꓡꓱ ꓗꓹ ꓡ ꓐꓯ ꓕꓯ ꓮꓽ ꓐ ꓠꓵ ꓠꓲꓹ ꓐꓯ ꓟ ꓕꓱ ꓟ ꓠꓽ ꓠꓲ ꓥꓪ ꓮꓸ ꓟꓲꓽ ꓥꓪ ꓤ ꓠꓱ ꓕꓱ ꓟ ꓠꓬ ꓮ ꓡꓲ ꓖꓶ ꓠꓲ ꓓꓻ ꓢꓴ ꓢꓷꓸ ꓢꓴ ꓗꓴꓸ ꓢꓴ ꓪꓴꓽ ꓢꓴ ꓙꓵꓻ ꓢꓴ ꓒꓬꓱꓼ ꓡ ꓝꓲ ꓐꓯˍ ꓟ ꓠꓬ ꓠꓲꓹ ꓟ ꓠꓯꓸꓼ ꓗꓪ ꓕꓱ ꓡꓱ ꓟꓳꓸ ꓞꓹ ꓟ ꓥ ꓪ꓿ ꓕꓱ ꓡꓱ ꓥ ꓕꓯ ꓠꓬꓲꓸ ꓟꓲ ꓣꓳ ꓮꓽ ꓐ ꓕꓲ ꓟꓵꓽ ꓣꓳ ꓕꓲ ꓟꓵꓽ ꓕꓱ ꓡꓱ ꓔꓬ ꓥꓳ꓿ ꓖꓳ ꓡꓱ ꓥ ꓟꓲ ꓢꓯꓼ ꓖꓶ ꓠꓲꓹ ꓫꓸ ꓟ ꓠꓬ ꓕꓱ ꓡꓱ ꓥꓳ꓿ ꓮꓸ ꓫꓵ ꓟꓽ ꓙꓳ ꓡ ꓐꓯ ꓶ ꓠꓲ ꓦ ꓐ ꓠꓬꓲꓽ ꓢ ꓟꓽ ꓙ ꓛꓲ ꓕꓯ ꓥ ꓠꓬ ꓥꓪꓽ ꓦ ꓒꓯꓼ ꓤ ꓖꓶ ꓠꓲ ꓛꓳꓽ ꓒꓯꓹ ꓙꓳˍ ꓥꓳ ꓐꓯ ꓥꓪꓽ ꓦ ꓒꓯꓼ ꓤ ꓖꓶ ꓖꓶ ꓩꓴ ꓖꓶ ꓮꓽ ꓐꓽꓳ ꓥꓪ ꓖꓶ ꓠꓲ ꓮꓸ ꓫꓵ ꓟꓽ ꓙꓳ꓿ ꓟꓽ ꓙꓳˍ ꓥ ꓟꓲ ꓠꓴ ꓠꓲ ꓥꓪ ꓔꓯ ꓦꓵꓻ ꓪꓴꓽ ꓡ ꓢꓷꓸ ꓠꓲꓹ ꓢꓳ ꓝꓲ ꓡ ꓧꓪꓸ ꓧꓪ ꓓꓻ ꓓꓻ ꓢꓴ ꓠꓯꓸ ꓘꓪ ꓗ ꓗꓷ ꓟꓽ ꓗꓷ ꓡꓰ ꓕꓱ ꓡꓱ ꓔꓲ ꓠꓲ ꓧꓪꓸ ꓧꓪ ꓢꓯꓸ ꓔꓬ ꓠꓬꓲ ꓢꓯꓸ ꓔꓬ ꓔ ꓑꓳꓸ ꓠꓴ ꓔꓯ ꓫꓸ ꓟꓳ ꓡꓯꓼ ꓫꓸ ꓐꓽꓳ ꓪꓽ ꓘꓴ ꓙ ꓕꓱ ꓡꓱ ꓐꓯ ꓖꓴ ꓠꓬꓲꓸ ꓗꓪ ꓕꓲ ꓔꓴ ꓔꓴ ꓡꓯꓽ ꓘꓪ ꓠ ꓔꓯ ꓫꓵꓻ ꓕꓽ ꓢꓲ ꓠꓽ ꓥꓴ ꓡꓲ ꓕꓽ ꓥꓴ ꓗꓹ ꓫꓵꓻ ꓕꓽ ꓫꓵꓻ ꓟꓽ ꓐꓯ ꓡ ꓥꓴ ꓫꓵꓻ ꓙꓲ ꓖꓴ ꓟꓽ ꓙꓳ ꓟ ꓢꓯꓸ ꓔꓬ ꓕꓽ ꓢꓲ ꓠꓲ ꓞꓳ ꓟꓳꓽ ꓔꓯ ꓒꓵꓽˍ ꓕꓽ ꓠꓽ ꓠꓲ ꓞꓳ ꓟꓳꓽ ꓠꓲ ꓫꓸ ꓟꓳ ꓐꓯ ꓕꓽ ꓠꓽ ꓠꓲ ꓥ ꓪ ꓥꓪ ꓣꓱꓽ ꓜꓯꓻ ꓟ ꓗꓪ ꓠꓴ ꓠꓲ ꓖꓶ ꓡ ꓠꓬꓲ ꓫꓸ ꓟꓳ ꓐꓯ ꓕꓽ ꓠꓬ ꓳꓸ ꓟ ꓠꓬ ꓶꓼ ꓘꓶꓽ ꓕꓲ ꓘꓶꓽ ꓥ ꓫꓵꓽ ꓬꓲ ꓠꓲ ꓥꓪ ꓔꓯ ꓬꓲꓻ ꓙ ꓡ ꓟ ꓑꓶꓸ ꓓꓴ ꓮꓽ ꓘꓶꓻ ꓫꓸ ꓟꓳ ꓮꓸ ꓟꓲꓽꓳ ꓮꓸ ꓐꓲꓳ ꓥ ꓜꓽꓳ ꓕꓱ ꓡꓱ ꓠꓴ ꓖꓶ ꓟꓽ ꓙꓳˍ ꓟ ꓞꓳ ꓤ ꓠꓽ ꓠꓲ ꓕꓲ ꓣꓳ ꓟ ꓞꓳ ꓐꓳ ꓥ ꓞꓳ ꓫꓸ ꓥ ꓐꓯ ꓓꓴ ꓟ ꓠꓴ ꓐꓯ ꓡꓰ ꓐꓯ ꓟꓽ ꓛꓵ꓿ ꓮ ꓟꓶ ꓦꓬꓼ ꓠꓬꓲ ꓗꓪ ꓠꓴ ꓮꓸ ꓫꓵ ꓬꓰˍ ꓟ ꓖꓶ ꓚ ꓡꓰ ꓚ ꓚꓳ ꓟꓽ ꓛꓵ꓿ ꓒꓰ-ꓢꓲ-ꓐꓴ ꓙꓳ ꓮꓸ ꓫꓵ ꓙꓳ ꓕꓯ ꓠꓴ ꓤ ꓟ ꓕꓱ ꓬꓰ ꓠꓬꓹ ꓟ ꓠꓴ ꓮꓸ ꓟꓲꓽ ꓟ ꓕꓱ ꓬꓰ ꓠꓬꓹ ꓟ ꓮꓽ ꓢꓳꓸ ꓡꓰ ꓠꓴ ꓔꓯ ꓟꓸ ꓖꓶ ꓐꓯ ꓢꓲ ꓒꓴ ꓕꓲ ꓐꓬ ꓡꓰ ꓖꓶ ꓟꓽ ꓛꓵ꓿ ꓬꓲ ꓓꓽ ꓬꓲ ꓠꓬꓲ ꓐꓶ ꓗꓹ ꓠꓬ ꓪ ꓗꓪ ꓒꓰ-ꓢꓲ-ꓐꓴ ꓗꓪ ꓚꓬꓴˍ ꓡꓰ ꓮ ꓐꓯ ꓣꓳ ꓠꓬ ꓟꓶ ꓠꓬ ꓘꓶꓽ ꓞꓲꓽ ꓟꓽ ꓐ ꓡ ꓟ ꓥ ꓠꓬ ꓞꓳ ꓐꓳ ꓓꓽ ꓟ ꓥꓳ ꓐꓯˍ ꓟꓲ ꓠꓴ ꓐꓯ ꓟꓽ ꓛꓵ꓿ ꓞꓳ ꓫꓸ ꓥꓳ ꓐꓯˍ ꓟꓲ ꓐꓯ ꓟꓽ ꓛꓵ꓿ ꓕꓲ ꓟꓲ ꓛꓬ ꓡꓱꓸ ꓕꓲ ꓡꓱ ꓢꓷꓸ ꓔ ꓟ ꓦꓬꓼ ꓠꓬꓲ ꓢꓷꓸ ꓠꓲꓹ ꓦꓬꓼ ꓠꓬꓲ ꓥ ꓟ ꓑꓶꓸ ꓓꓴ ꓕꓱ ꓡꓱ ꓔ ꓕꓯ ꓥ ꓠꓴ ꓮꓸ ꓟꓲꓽ ꓖꓶ ꓥ ꓙꓽ ꓟꓶ ꓖꓶ ꓮꓸ ꓫꓵ ꓟꓽ ꓙꓳ ꓫꓵ ꓬꓲ ꓖꓶ ꓠꓲ ꓠꓲꓽ ꓟ ꓠꓯꓸꓼ ꓗꓪ ꓘꓶꓻ ꓠꓵ ꓠꓲꓹ ꓙꓳ ꓢꓲ ꓠꓲ ꓕꓱ ꓡꓱ ꓤ ꓔꓲ ꓬꓲꓻ ꓙ ꓩꓴ ꓡ ꓐꓴ ꓟ ꓐꓯˍ ꓟ ꓞꓳ ꓟꓳꓽ ꓠꓬ ꓕꓱ ꓡꓱ ꓙ ꓜꓲꓻ ꓫꓵꓽ ꓥ ꓪ꓿ ꓮ ꓡꓲ ꓥ ꓟꓲ ꓢꓯꓼ ꓟꓽ ꓓꓳ ꓕꓲ ꓘꓳꓼ ꓖꓶ ꓫꓸ ꓗꓪ ꓕꓲ ꓘꓶꓻ ꓖꓶ ꓟꓽ ꓕꓱ ꓠꓬꓲꓽ ꓘꓳꓼ ꓡꓳˍ ꓖꓶ ꓠꓲ ꓔꓬ ꓟꓽ ꓢꓲ ꓟꓽ ꓔꓬ ꓟꓽ ꓢꓲ ꓔꓯ ꓔ ꓥꓳ ꓐꓯ ꓠꓯ ꓠꓲ ꓱꓽ ꓠꓱ ꓡ ꓪ꓿ ꓮꓽ ꓐꓽ ꓟ ꓱꓽ ꓠꓱ ꓡꓳ꓿ ꓮꓸ ꓫꓵ ꓥꓳ ꓥ ꓕꓱ ꓟ ꓢꓲ ꓟꓶ ꓓꓴꓽ ꓙꓳ ꓓꓳ ꓡ ꓥ꓿ ꓮ ꓗꓪ ꓙꓳ ꓫꓱꓽ ꓡꓳ ꓫꓵꓽ ꓥ ꓕꓱ ꓗꓪ ꓕꓲ ꓘꓶꓽ ꓖꓶ ꓕꓱ ꓗꓪ ꓠꓬꓹ ꓠꓬꓲ ꓪ ꓠꓬꓹ ꓖꓶ ꓟꓽ ꓐꓯ ꓡ ꓓꓴ ꓟ ꓐꓯ ꓓꓯ ꓳꓸ ꓟ ꓠꓽ ꓙꓱꓽ ꓘꓶꓽ ꓡꓰ ꓐꓰ ꓡꓻ ꓫꓵꓽ ꓥ꓿ ꓟꓽ ꓙꓲˍ ꓟ ꓘꓶꓽ ꓥ ꓡꓳ꓿ ꓖꓳ ꓡꓱ ꓥ ꓟ ꓑꓶꓸ ꓓꓴ ꓚꓲ ꓛꓬ ꓮꓽ ꓐ ꓙꓳ ꓢꓴ ꓥ ꓟꓲ ꓦꓬꓼ ꓙꓳ ꓠꓬꓲ ꓙꓳ ꓕꓯ ꓢꓯꓸ ꓔꓬ ꓢꓴ ꓐꓴ ꓠꓽ ꓠꓲ ꓬꓲ ꓖꓳ ꓡꓱ ꓔꓲ ꓠꓲ ꓧꓪꓸ ꓛꓲꓽ ꓢꓲ ꓠꓲ ꓪꓴ-ꓢ ꓔꓯˍ ꓟꓲ ꓟꓲ ꓓꓳꓽ ꓖꓶ ꓮꓽ ꓐ ꓠꓴ ꓔꓯˍ ꓟꓲ ꓫꓸ ꓟꓳ ꓐꓯˍ ꓟ ꓠꓲꓹ ꓟ ꓠꓽ ꓠꓲ ꓙꓳ ꓡ ꓔꓳꓸ ꓫꓬꓹ ꓐꓷ꓿ ꓮ ꓡꓲꓳ ꓐꓯ ꓠꓬ ꓣꓳ ꓮꓽ ꓐ ꓙꓳ ꓧꓪ ꓠꓲ ꓢꓲ ꓣꓳ ꓙꓳ ꓡ ꓥ꓿ ꓮꓽ ꓐ ꓙꓳˍ ꓟ ꓑꓶꓸ ꓓꓴ ꓣꓳ ꓥ ꓟꓲ ꓮꓽ ꓘꓶꓸ ꓟꓽ ꓓ ꓡ ꓐꓯ ꓖꓶ ꓠꓲ ꓡꓳꓽ ꓟꓲꓽ ꓥꓳꓽ ꓤ ꓕꓱ ꓗꓴꓸ ꓡ ꓧꓪꓽ ꓒꓴ ꓥꓳꓽ ꓤ ꓗꓪ ꓙꓬ ꓠꓬ ꓙꓬ ꓧꓳ ꓓꓯ ꓗꓪ ꓮ ꓡꓲ ꓕꓲ ꓧꓳ ꓓꓯ ꓟ ꓥ ꓐꓯˍ ꓟ ꓧꓪꓽ ꓒꓴ ꓥꓳꓽ ꓤ ꓗꓹ ꓔꓯ ꓠ ꓠꓽ ꓗꓴꓸ ꓡ ꓟ ꓖꓶ ꓮꓽ ꓐ ꓠꓲ ꓢꓷꓸ ꓠꓲꓹ ꓢꓳ ꓝꓲ ꓡ ꓟ ꓑꓶꓸ ꓓꓴ ꓢꓷꓸ ꓠ ꓠꓽ ꓗꓴꓸ ꓥ꓿ ꓙꓲ ꓜꓲ ꓜꓲ ꓟꓴ ꓟꓴ ꓡ ꓕꓱ ꓟꓽ ꓗꓴꓸ ꓖꓶ ꓠꓲ ꓟꓶ ꓥꓳꓽ ꓪꓴꓸ ꓔ ꓟꓴ ꓛꓳ ꓠꓲ ꓠꓽ ꓕꓱ ꓗꓴꓸ ꓔ ꓐꓷˍ ꓥꓪ ꓡꓰ ꓟ ꓖꓶ ꓠꓲ ꓕꓱ ꓡꓱ ꓥ ꓟ ꓑꓶꓸ ꓓꓴ ꓮꓽ ꓐ ꓙꓳ ꓢꓴ ꓐꓴ ꓠꓽ ꓠꓲ ꓬꓲ ꓖꓳ ꓡꓱ ꓣꓳ ꓚꓲˍ ꓟ ꓐꓯ ꓘꓶ ꓓꓽ ꓟ ꓥ ꓪ ꓐꓰ ꓠꓬꓲꓸ ꓘꓶ ꓕꓱ ꓟ ꓥ꓿ ꓝꓮꓲ ꓘꓶ ꓕꓲ ꓘꓶ ꓝꓮꓲ ꓢ ꓘꓶ ꓕꓲ ꓘꓶ ꓟ ꓗꓪ ꓡꓳꓸ ꓠꓬꓲˍ ꓕꓯ ꓕꓱ ꓡꓱ ꓡꓳꓸ ꓟꓴ ꓓꓻ ꓡꓳ꓿ ꓦ ꓗꓪ ꓟ ꓮꓽ ꓐ ꓐꓹ ꓐ ꓪꓴ-ꓢ ꓮꓽ ꓢꓳ ꓑꓹ ꓟ ꓠꓬ ꓧꓪꓽ ꓘꓴ ꓓꓵꓽ ꓕꓲ ꓛꓱꓽ ꓗꓪ ꓪ ꓔꓲ ꓮꓽ ꓐ ꓮ ꓟꓶ ꓠꓽ ꓠꓲ ꓦ ꓗꓪ ꓟ ꓐꓹ ꓐ ꓪꓴ-ꓢ ꓐꓹ ꓐ ꓪꓴ-ꓢ ꓠꓽ ꓬꓲ ꓦꓵꓻ ꓦꓬꓼ ꓠꓬꓲ ꓠꓽ ꓟꓽ ꓙꓳ꓾ ꓦꓵꓻ ꓡꓳ ꓫꓵꓽ ꓖꓶ ꓟꓽ ꓙꓳ꓾ ꓡꓳꓹ ꓬꓲ ꓫꓵꓽ ꓖꓶ ꓟꓽ ꓙꓳ꓿ ꓖꓳ ꓡꓱ ꓥ ꓟꓲ ꓪꓴ-ꓢ ꓔꓯ ꓖꓶ ꓓꓵꓽ ꓙ ꓛꓲ ꓠ ꓔ ꓥ꓿ ꓠꓴ ꓮꓽ ꓐ ꓠꓵꓻ ꓠꓲꓹ ꓕꓯꓽ ꓢꓲ ꓪꓽ ꓠꓬꓲˍ ꓟ꓾ ꓪ ꓔꓲ ꓕꓯꓽ ꓢꓲ ꓪꓽ ꓠꓬꓲˍ ꓟ ꓚꓰꓼ ꓢꓴ ꓢꓯꓼ ꓟꓬ ꓢꓲ ꓒꓽ ꓐꓹ ꓐ ꓪꓴ-ꓢ ꓥ꓿ ꓬꓳ-ꓦ ꓕꓳ ꓶ 3 ꓕꓱ 16 ꓝꓲꓸ ꓗꓪ ꓡꓳꓸ ꓠꓬꓲˍ ꓕꓯ ꓪꓴ-ꓢ ꓠꓽ ꓬꓲ ꓤ ꓔꓲ ꓕꓲ ꓣꓳˍ ꓙꓳˍ ꓓꓴ ꓟ ꓡꓯꓼ ꓐꓳ ꓔꓶꓸ ꓓꓴ ꓗꓪ ꓫꓵꓻ ꓙ ꓗꓪ ꓛꓲ ꓠꓲꓹ ꓠꓵˍ ꓥ꓿ ꓟꓲ ꓠꓯ ꓞꓳ ꓤ ꓠꓴ ꓔꓯ ꓥꓪ ꓔꓯ ꓠꓲꓹ ꓠꓵ ꓔꓬ ꓥ ꓐꓰ ꓣꓳ ꓔꓯ ꓬꓳ-ꓦ ꓕꓳ ꓶ 3 ꓕꓱ 16 ꓝꓲꓸ ꓗꓪ ꓕꓱ ꓡꓱ ꓐꓯ ꓖꓶ ꓡ꓿ ꓠꓬꓲꓽ ꓒꓲꓹ 3 ꓕꓱ 9 ꓝꓲꓸ ꓗꓪ ꓮ ꓟ ꓓꓯ ꓵ ꓢꓲ ꓡꓯ꓿ ꓠꓬꓲꓽ ꓒꓲꓹ 3 ꓕꓱ 9 ꓝꓲꓸ ꓢꓲ ꓒꓽ ꓡ ꓙ ꓟꓴˍ ꓟ ꓠꓬ ꓡꓶꓻ ꓡꓰꓳ ꓐꓰ ꓓꓵꓽ ꓙ ꓢꓴ ꓙꓳˍ ꓟ ꓡꓰ ꓐꓰ ꓡꓶꓻ ꓡꓰˍ ꓟ ꓟꓽ ꓥ꓿ ꓠꓴ ꓪꓽ ꓕꓲ ꓣꓳˍ ꓟꓲ ꓟꓽ ꓟꓶꓽ ꓬꓰ ꓠꓹ ꓟ ꓮꓽ ꓙꓵ ꓢꓴ ꓔꓯ ꓓꓵꓽ ꓙ ꓒꓳꓹ ꓬꓲꓼ ꓡ ꓝꓲ ꓠꓲꓹ ꓫꓵˍ ꓠꓬꓲ ꓠꓲꓹ ꓟ ꓫꓵ ꓖꓶ ꓔꓬ ꓟ ꓥ ꓪ꓿ ꓢꓲ ꓒꓽ ꓬꓰ-ꓢꓴ ꓡ ꓥꓳ ꓐꓯˍ ꓟ ꓟꓽ ꓡ ꓛꓲ ꓶˍ ꓪ꓿ ꓕꓲ ꓜꓶ ꓕꓲ ꓜꓶ ꓗꓳꓸ ꓙꓰ ꓕꓲ ꓑ ꓕꓲ ꓑ ꓗꓳꓸ ꓙꓰ ꓕꓯ ꓕꓲ ꓟ ꓔꓳ ꓐꓯ ꓛꓲ ꓶˍ ꓥ ꓐꓰ ꓓꓵꓽ ꓙ ꓢꓴ ꓙꓳˍ ꓟ ꓡꓰ ꓐꓰ ꓪꓴꓸ ꓡꓰ ꓓꓵꓽ ꓙ ꓓꓴ ꓟꓽ ꓥ ꓙꓳ꓿ ꓪꓴ-ꓢ ꓠꓬ ꓟꓲ ꓠꓯ ꓞꓳ ꓤ ꓕꓲ ꓣꓳ ꓡꓰ ꓕꓲ ꓣꓳ ꓔꓯ ꓠꓲꓹ ꓠꓵ ꓢꓲ ꓠꓲ ꓛꓬꓼ ꓟꓵˍ ꓔꓳꓸ ꓗꓪ ꓟꓽ ꓙꓰ ꓠꓹ ꓟ ꓐꓯ ꓟꓴ ꓟꓽ ꓘꓶꓽ ꓪ ꓡꓰ ꓠꓹ ꓟ ꓠꓲꓹ ꓟ ꓫꓵ ꓢꓲ ꓠꓲ ꓧꓪꓽ ꓐꓲ ꓚ ꓚꓵ ꓡꓰ ꓚꓵ ꓕꓱ ꓡꓱ ꓦꓬꓼ ꓠꓬꓲ ꓟ ꓕꓱ ꓔꓲꓸ ꓕꓲ ꓚꓵ ꓙꓶꓻ ꓩꓴ ꓔꓬ ꓟ ꓥ ꓪ ꓐꓰ ꓠꓬꓲꓽ ꓒꓲꓹ 3 ꓕꓱ 9 ꓝꓲꓸ ꓗꓪ ꓣꓳ ꓔꓯ ꓕꓱ ꓡꓱ ꓐꓯ ꓖꓶ ꓡ ꓥ꓿ ꓬꓲꓼ ꓤ ꓠꓬꓲ ꓤ ꓐꓴ ꓬꓰ-ꓢꓴ ꓡ ꓟ ꓟꓸ ꓟꓲ ꓗꓪ ꓡꓳꓸ ꓠꓬ ꓕꓯ ꓮ ꓡꓲ ꓚꓵ ꓠꓹ ꓓꓴ ꓟ ꓠꓽ ꓕꓲ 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 ꓔꓯ ꓟꓲ ꓠꓯ ꓞꓳ ꓤ ꓔꓯ ꓠꓵꓻ ꓠꓲꓹ ꓓꓽ ꓟ ꓙꓳ ꓚꓵ ꓠꓬꓲ ꓟ ꓔꓯ ꓫꓱꓸ ꓥ꓿ ꓮꓸ ꓫꓵ ꓪꓴꓸ ꓠꓬꓲ ꓟꓯꓸ ꓡꓯꓸ ꓟ 10 ꓣꓳ ꓔꓯ ꓥꓳꓽ ꓗꓪ ꓟ-ꓕꓲ ꓕꓳ ꓶ 25 ꓕꓱ ꓗꓪ ꓥ ꓟꓲ ꓟꓯꓸ ꓡꓯꓸ ꓒ ꓡ ꓟꓬ ꓣꓳ ꓬꓲ ꓪꓽ ꓬꓲ ꓟꓶ ꓕꓳ ꓢꓲ ꓬꓲ ꓟꓶ ꓖꓴ ꓕꓲ ꓐꓯˍ ꓥ꓿ ꓡ ꓟꓬ ꓣꓳ ꓟꓽ ꓡ ꓐꓴ ꓮꓽ ꓔꓳ ꓐꓯ ꓐꓷ ꓓꓵꓽ ꓙ ꓡꓰꓳ ꓙꓳ꓿ ꓝꓮꓲ ꓟ-ꓕꓲ ꓕꓳ ꓶ 25 ꓕꓱ ꓗꓪ ꓥ ꓟꓲ ꓚꓳ ꓑꓸ ꓛꓳꓽ ꓒꓯꓹ ꓐꓴ ꓓꓶꓽ ꓡꓯꓽ ꓘꓳ ꓙꓳ꓿ ꓥꓪ ꓢꓲ ꓒꓽ ꓠꓲꓹ ꓢ ꓟꓽ ꓡ ꓐꓯ ꓢꓲ ꓑꓱꓹ ꓡꓯꓽ ꓘꓳ ꓠꓲ ꓓꓶꓽ ꓡꓯꓽ ꓘꓳ ꓠꓲ ꓢꓰꓽ ꓢꓲ ꓡꓱ ꓤ ꓢꓰꓽ ꓢꓲ ꓡꓱ ꓔ ꓥ ꓙꓳ꓿ ꓪꓴꓸ ꓕꓯ ꓟꓽ ꓓꓵꓽ ꓙ ꓛꓲ ꓟ ꓗꓪ ꓬꓲ ꓢꓲ ꓒꓽ ꓡ ꓥꓳ ꓙꓳ꓿ ꓪꓴꓸ ꓠꓬꓲ ꓢꓲ ꓒꓽ ꓬꓰ-ꓢꓴ ꓡ ꓟ ꓠꓽ ꓠꓲ ꓮ ꓡꓲ ꓚꓵ ꓠꓸ ꓖꓴ ꓡꓰ ꓚꓵ ꓮ ꓡꓲ ꓙꓶ ꓠꓸ ꓖꓴ ꓡꓰ ꓙꓶ ꓟ ꓡꓰ ꓐꓰ ꓢꓲꓽ ꓫꓬ ꓕꓳ ꓶ ꓗꓪ ꓡꓳꓸ ꓟꓴ ꓓ ꓡꓳ꓿ ꓕꓱ ꓟ ꓠꓬ ꓮꓸ ꓫꓵ ꓪꓴꓸ ꓠꓬꓲ ꓥ ꓡ꓿ ꓮꓽ ꓐꓽ ꓠꓵ ꓠꓲꓹ ꓪꓴꓸ ꓠꓬꓲ꓾ ꓪꓴ-ꓢ ꓠꓵ ꓠꓲꓹ ꓪꓴꓸ ꓠꓬꓲ꓾ ꓠꓴ ꓔꓯ ꓖꓶ ꓟꓽ ꓟꓶ ꓬꓲ ꓝꓲ꓾ ꓥꓪ ꓔꓯ ꓖꓶ ꓟꓽ ꓟꓶ ꓬꓲ ꓝꓲ꓾ ꓕꓲ ꓑꓹ ꓖꓶ ꓟꓽ ꓫꓵ ꓝꓲ꓾ ꓠꓲꓹ ꓟ ꓓꓵꓽ ꓙ ꓒꓳꓹ ꓬꓲꓼ ꓡ ꓝꓲ꓾ ꓢꓲꓽ ꓫꓬ ꓟ ꓡꓰ ꓣꓳ ꓠꓲꓹ ꓟ ꓠꓯꓸꓼ ꓗꓪ ꓬꓲꓼ ꓠꓬꓲꓸ ꓖꓶ ꓢꓲ ꓠꓲ ꓮ ꓥ ꓖꓶ ꓠꓲꓹ ꓟ ꓡꓶꓸ ꓢꓲꓽ ꓡ ꓐꓴ ꓕꓱ ꓡꓰ ꓔꓬ ꓟꓽ ꓥ ꓪ ꓐꓯ ꓟ ꓓꓵꓽ ꓙ ꓟꓶ ꓡ ꓠꓹ ꓟ ꓢꓲꓽ ꓫꓬ ꓟ ꓠꓲ ꓦꓰꓼ ꓕꓱ ꓗꓪ ꓕꓱ ꓡꓱ ꓐꓯˍ ꓥ꓾ ꓕꓲ ꓠꓶꓸ ꓔ ꓤ ꓕꓲ ꓟ ꓔ ꓓꓴ ꓟ ꓪꓴ-ꓢ ꓕꓳ ꓶ ꓕꓲ ꓙꓳˍ ꓥ꓾ ꓕꓲ ꓙꓳˍ ꓥ ꓐꓰ ꓓꓵꓽ ꓙ ꓛꓲ ꓡ ꓝꓲ ꓢꓲ ꓪꓴ-ꓢ ꓔꓯ ꓟꓳꓸ ꓒꓳꓹ ꓬꓲꓼ ꓡ ꓠꓹ ꓟ ꓦꓬꓼ ꓠꓬꓲ ꓫꓵꓻ ꓖꓶ ꓔꓬ ꓟ ꓥ ꓪ꓿ ꓖꓳ ꓠꓬꓲ ꓪꓴ-ꓢ ꓠꓵ ꓠꓲꓹ ꓐꓯˍ ꓟ ꓕꓱ ꓟ ꓠꓽ ꓓꓵꓽ ꓙ ꓟꓶ ꓓꓴˍ ꓓꓰꓽ ꓥ ꓪ꓿ ꓬꓲ ꓡꓰ ꓚꓰꓼ ꓔ ꓟ ꓬꓲ ꓡ ꓞꓳ ꓐꓱ ꓶ ꓬꓲ ꓒꓬꓱꓽ ꓔꓯ ꓔꓯꓺ ꓢꓲ ꓚꓰꓼ ꓔ ꓟ ꓟꓲ ꓠꓯ ꓞꓳ ꓤ ꓐꓱ ꓶ ꓠꓬ ꓢꓯꓼ ꓟꓬ ꓬꓲ ꓛꓲ ꓢꓯꓼ ꓟꓬ ꓖꓶ ꓢꓲ ꓗꓪ ꓛꓲ ꓬꓲ ꓤ ꓔꓲ ꓬꓰ-ꓢꓴ ꓣꓳ ꓐꓱ ꓶ ꓟꓲ ꓠꓯ ꓗꓪ ꓫꓸ ꓔꓳ ꓫꓸ ꓒꓯꓼ ꓡꓯꓼ ꓐꓳ ꓔꓶꓸ ꓓꓴ ꓗꓪ ꓫꓵꓻ ꓗꓪ ꓛꓲ ꓠꓵ ꓠꓲꓹ ꓓꓽ ꓟ ꓟꓳꓸ ꓖꓶˍ ꓟ ꓠꓬ ꓥ ꓤ ꓔꓯ ꓗꓪ ꓟꓽ ꓖꓰ ꓝꓲ ꓐꓯ ꓖꓶ ꓪꓴ-ꓢ ꓐꓯ ꓙꓵꓽ ꓗꓪ ꓙꓳˍ ꓡꓳ꓿ ꓖꓳ ꓡꓱ ꓥ ꓟꓲ ꓟꓲ ꓠꓯ ꓞꓳ ꓤ ꓕꓱ ꓟ ꓠꓽ ꓥꓪ ꓒꓬꓱꓽ ꓔꓯ ꓔꓲ ꓚꓰꓼ ꓔꓳ ꓫꓬꓼ ꓠꓲ ꓟꓸ ꓟꓽ ꓠ ꓖꓶ ꓮ ꓡꓲ ꓟꓽ ꓠ ꓪ꓾ ꓟꓸ ꓟꓽ ꓠ ꓖꓶ ꓥ ꓝꓲ ꓥꓪ ꓤ ꓟ ꓔꓲ ꓟꓲ ꓠꓯ ꓗꓪ ꓝꓲ ꓪꓴ ꓡ ꓥꓳ꓾ ꓥꓪ ꓤ ꓔꓯ ꓔꓲ ꓮꓽ ꓘꓳ ꓣꓴ ꓡ ꓥꓳ ꓐꓯ ꓢꓲ ꓠꓲ ꓣꓳ ꓔꓯ ꓬꓲ ꓤ ꓔꓲ ꓬꓰ-ꓢꓴ ꓖꓶ ꓡ ꓟ ꓑꓶꓸ ꓓꓴ ꓣꓳ ꓐꓹ ꓐ ꓪꓴ-ꓢ ꓬꓲ ꓢꓯꓼ ꓟꓬ ꓬꓲ ꓛꓲ ꓢꓯꓼ ꓟꓬ ꓖꓶ ꓡ ꓕꓯ ꓢꓯꓼ ꓟꓬ ꓝꓸ ꓠꓹ ꓟ ꓙ ꓖꓴ ꓟꓳꓸ ꓖꓶ ꓡ ꓕꓯ ꓣꓳ ꓠꓬ ꓪꓴ-ꓢ ꓟꓴꓽ ꓗꓪ ꓟꓲ ꓠꓯ ꓚꓰꓼ ꓢꓴ ꓚꓰꓼ ꓢꓴ ꓪꓴ-ꓢ ꓔꓯ ꓟꓬꓱ ꓓꓳꓽ ꓖꓶ ꓠ ꓔ꓿ ꓦꓵꓻ ꓦꓬꓼ ꓠꓬꓲ ꓠꓯꓸꓼ ꓗꓪ ꓪꓴ-ꓢ ꓬꓲ ꓦꓵꓻ ꓦꓬꓼ ꓠꓬꓲ ꓟꓽ ꓙꓳˍ ꓡ ꓐꓯ ꓥ ꓟꓲ ꓪꓴ-ꓢ ꓔꓯ ꓠꓬ ꓮ ꓕꓯꓽˍ ꓟꓲ ꓓꓽ ꓪꓴꓸ ꓐꓰ ꓚꓬꓹ ꓢꓲ ꓫꓱꓸ ꓖꓶ ꓠ ꓗꓹ ꓡꓳ꓿ ꓕꓲ ꓗꓪ ꓬꓲ-ꓢ-ꓬ ꓕꓳ ꓶ 6 ꓕꓱ 1 ꓝꓲꓸ 3 ꓝꓲꓸ ꓠꓯꓸꓼ ꓗꓪ ꓡꓳꓸ ꓠꓬ ꓕꓯ ꓡꓳꓸ ꓟꓴ ꓓꓻˍ ꓡꓳ꓿ ꓖꓳ ꓗꓪ ꓬꓲ-ꓢ-ꓬ ꓕꓳ ꓶ 6 ꓕꓱ 1 ꓝꓲꓸ 3 ꓝꓲꓸ ꓗꓪ ꓠꓬ ꓢꓷ-ꓡ-ꓩꓷ ꓐꓴ ꓪꓴ-ꓢ ꓔꓯ ꓫꓱꓸ ꓖꓶˍ ꓟ ꓔꓯ ꓟꓳꓸ ꓡꓳꓸ ꓟꓴ ꓓꓻˍ ꓥ꓿ ꓬꓲ-ꓢ-ꓬ 6 ꓕꓱ 1 ꓝꓲꓸ 3 ꓝꓲꓸ ꓕꓲ ꓗꓪ ꓥꓪ ꓠꓲꓹ ꓵ ꓠꓲ ꓪ ꓔꓲ ꓪꓴ-ꓢꓲ-ꓬ ꓫꓵꓻ ꓕꓲ ꓘꓳꓼ ꓗꓪ ꓬꓰ-ꓧꓳ-ꓧꓪ ꓠꓬ ꓗꓴ ꓙꓳ ꓙꓳˍ ꓡꓰ ꓮꓽ ꓟꓴ ꓟꓴ ꓟꓬꓱ ꓓꓳꓽ ꓙꓳˍ ꓟ ꓙꓵꓽ ꓠꓬꓲꓸ ꓕꓲ ꓗꓪ ꓠꓬꓲꓸ ꓠꓸ ꓔꓬ ꓟ ꓔꓯ ꓥꓪ ꓟꓳˍ ꓡꓳ꓿ ꓬꓲ ꓐꓴ ꓞꓶꓽ ꓐ-ꓢ-ꓟꓷꓽ ꓠꓬ ꓢꓲꓽ ꓫꓬ ꓦꓲ ꓮꓽ ꓙꓵ ꓗꓪ ꓐꓲ ꓞꓹ ꓡꓳ꓿ ꓬꓰ-ꓧꓳ-ꓧꓪ ꓚꓳ ꓡꓳ ꓡꓳ ꓗꓪ ꓠꓬ ꓢꓷ-ꓡ-ꓩꓷ ꓐꓴ ꓦꓰꓼ ꓞꓹ ꓡꓳ꓿ ꓬꓲ ꓪꓽ ꓮ ꓡꓲ ꓕꓲ ꓣꓳˍ ꓟꓲ ꓓꓴ ꓡꓯꓼ ꓛꓳꓽ ꓐꓽ ꓙꓳ ꓢꓲ ꓠꓬꓲꓽ ꓐꓽ ꓠꓬ ꓒꓬꓱꓽ ꓟꓬ ꓔꓯ ꓑꓲꓸ ꓔ ꓡꓳ꓿ ꓠꓬꓲꓽ ꓐꓽ ꓠꓬ ꓛꓲ ꓒꓯꓼ ꓔꓯ ꓑꓲꓸ ꓔ ꓡꓳ꓿ ꓠꓬꓲꓽ ꓐꓽ ꓠꓬ ꓐꓱꓻ ꓔꓬ ꓡꓳ꓿ ꓖꓳ ꓡꓱ ꓢꓲ ꓢꓲ ꓡ ꓩꓶ ꓠꓬ ꓢꓲ ꓡ ꓩꓶ ꓐꓴ ꓠꓬ ꓢꓲꓽ ꓫꓬ ꓢꓲꓽ ꓫꓬ ꓢꓲꓽ ꓫꓬ ꓟꓳꓸ ꓡꓳꓸ ꓬꓰˍ ꓟ ꓢꓲ ꓒꓽ ꓬꓰ ꓧꓪꓽ ꓧꓪꓽ ꓠꓬ ꓢꓲꓽ ꓫꓬ ꓡꓳ꓿ ꓕꓲ ꓟꓲ ꓠꓯ ꓡꓱꓸꓼ ꓗꓪ ꓬꓲ ꓟꓲ ꓓꓪꓽ ꓡꓰ ꓐꓲ ꓞꓹ ꓡꓳ ꓐꓰ ꓟꓽ ꓠꓽ ꓠꓽ ꓘꓴꓻ ꓔꓬ ꓡꓳ꓿ ꓕꓲ ꓗꓪ ꓢꓲ ꓡ ꓩꓶ ꓐꓯˍ ꓟ ꓠꓬ ꓪꓴ-ꓢ ꓡꓰ ꓚꓰꓼ ꓔ ꓟ ꓟꓴꓽ ꓗꓪ ꓝꓲ ꓓꓴ ꓕꓲ ꓜꓴꓻ ꓟ ꓔꓯ ꓐꓯ ꓔꓬ ꓫꓵꓽ ꓥ ꓪ꓿ ꓟꓴꓽ ꓗꓪ ꓝꓲ ꓓꓴ ꓠꓬ ꓪꓴ-ꓢ ꓔꓯ ꓟꓳꓼ ꓡꓳ ꓢ ꓗꓪ ꓓꓴ ꓡꓯꓼ ꓛꓳꓼ ꓐꓽ ꓙꓳ ꓢꓲ ꓠꓬꓲꓽ ꓐꓽ ꓟ ꓒꓬꓱꓼ ꓟꓬ ꓑꓲꓸ ꓠꓬꓲꓽ ꓐꓽ ꓟ ꓛꓲ ꓒꓯꓼ ꓑꓲꓸ ꓢꓲ ꓠꓲ ꓠꓬꓲꓽ ꓐꓽ ꓟ ꓡꓰ ꓐꓬꓱꓼ ꓢꓲ ꓪꓴ-ꓢ ꓔꓯ ꓟꓬꓱ ꓓꓳꓽ ꓖꓶ ꓔꓬ꓿ ꓟꓴꓽ ꓗꓪ ꓝꓲ ꓓꓴ ꓐꓱ ꓶ ꓪꓴ-ꓢ ꓜꓽ ꓔꓲꓸ ꓖꓶ ꓗꓷ ꓡ ꓟꓽ ꓖꓶ ꓗꓷ ꓡꓯ꓿ ꓟꓲ ꓠꓯ ꓞꓳ ꓤ ꓐꓱ ꓶ ꓟꓴꓽ ꓗꓪ ꓝꓲ ꓓꓴ ꓟꓸ ꓟꓽ ꓠꓸ ꓡ꓾ ꓟꓴꓽ ꓗꓪ ꓝꓲ ꓓꓴ ꓠꓽ ꓘꓶꓻ ꓟꓸ ꓠꓸ ꓥ꓿ ꓖꓳ ꓡꓱ ꓥ ꓟꓲ ꓟꓸ ꓟꓽ ꓠ ꓢꓴ ꓪꓴꓸ ꓟꓽ ꓠ ꓢꓴ ꓟꓲ ꓠꓯ ꓞꓳ ꓤ ꓐꓱ ꓶ ꓕꓽ ꓬꓰ ꓐꓯ ꓖꓶ ꓬꓰ꓾ ꓕꓽ ꓜꓽ ꓐꓯ ꓖꓶ ꓜꓽ꓾ ꓕꓽ ꓙꓰ ꓐꓯ ꓖꓶ ꓙꓰ ꓔꓬ ꓢꓴ ꓕꓲ ꓜꓴꓻ ꓟ ꓔꓯ ꓬꓲ ꓤ ꓔꓲꓸ ꓖꓶ ꓗꓷ ꓗꓪ ꓛꓲ ꓠꓲꓹ ꓠꓵ ꓢꓲ ꓬꓲ ꓦꓲ ꓗꓪ ꓔꓬ ꓒꓵꓽ ꓢꓴ ꓚꓳ ꓪꓴꓸ ꓙꓲꓽ ꓪ ꓑꓯꓹ ꓟꓶ ꓒꓵꓽ ꓢꓴ ꓪꓴ-ꓢ ꓬꓲ ꓤ ꓠꓱ ꓒꓬꓱꓼ ꓡ ꓠꓹ ꓟ ꓟꓬꓱꓽ ꓓꓽ ꓟ ꓪꓴ-ꓢ ꓠꓵꓻ ꓠꓲꓹ ꓗꓪ ꓐꓰ ꓣꓳ ꓔꓯ ꓕꓱ ꓡꓱ ꓬꓰ ꓡ ꓕꓯ ꓢꓲ ꓡ ꓩꓶ ꓐꓴ ꓫꓱꓸ ꓖꓶˍ ꓟ ꓠꓬ ꓫꓱꓸ ꓖꓶ ꓙꓲꓽ ꓙꓳˍ ꓡꓳ꓿ ꓠꓬꓲꓸ ꓟꓲ ꓣꓳ ꓠꓽ ꓳ' ꓟꓽ ꓢꓲ ꓟꓽ ꓞꓲ ꓬꓲ ꓠꓵ ꓠꓲꓹ ꓓꓽ ꓟ ꓣꓳ ꓔꓯ ꓟꓳꓸ ꓖꓶ ꓡ꓾ ꓬꓲ ꓫꓸ ꓙꓵ ꓡ꓾ ꓬꓲ ꓢꓯꓼ ꓟꓬ ꓖꓶ ꓗꓷ ꓡ ꓕꓯ ꓣꓳ ꓠꓬ ꓪ ꓜꓲ ꓫꓱꓸ ꓖꓶ ꓙꓲꓽ ꓙꓳˍ ꓡꓳ ꓐꓰ ꓢꓯꓼ ꓖꓶ ꓠꓲꓹ ꓫꓵˍ ꓡꓳ꓿ ꓠꓬꓲꓸ ꓟꓲ ꓬꓰ-ꓢꓴ ꓦꓵꓻ ꓦꓬꓼ ꓠꓬꓲ ꓦ ꓐ ꓚꓲꓸ ꓟꓶ ꓓꓴˍ ꓟꓲ ꓬꓲ ꓖꓳ ꓡꓱ ꓒꓬꓱꓼ ꓡ ꓔꓬ ꓕꓯ ꓠꓴ ꓥ ꓟꓲ ꓥꓪ ꓥ ꓟꓲ ꓐ ꓡ ꓟ ꓔꓯ ꓛꓳ ꓢꓲ ꓑꓮꓲ ꓠꓯꓸꓼ ꓗꓪ ꓬꓲ ꓖꓳ ꓡꓱ ꓕꓲ ꓫꓵꓽ ꓫꓵꓽ ꓗꓪ ꓟꓽ ꓡꓲ ꓢꓲ ꓠꓲ ꓪꓴ-ꓢ ꓠꓲꓹ ꓒꓴˍ ꓟ ꓔꓲ ꓓꓴ ꓔꓬ ꓡ꓾ ꓦꓬꓼ ꓠꓬꓲ ꓬꓲ ꓙꓵꓹ ꓔꓬ ꓡ꓾ ꓒꓴ ꓤ ꓫꓵꓻ ꓤ ꓔꓬ ꓡ꓾ ꓬꓲ ꓫꓵꓹ ꓙꓵꓽ ꓐꓯ ꓖꓴ ꓟꓽ ꓓ ꓠꓲꓹ ꓟ ꓢꓯꓼ ꓪꓽ ꓙꓳ ꓔꓬ ꓟ ꓢꓯꓼ ꓪꓽ ꓥꓪ ꓫꓵꓹ ꓟꓽ ꓙꓳ꓾ ꓥꓪ ꓟꓴꓽ ꓖꓪ ꓕꓲ ꓘꓶꓽ ꓤ ꓢꓯꓼ ꓪꓽ ꓕꓲ ꓘꓶꓽ ꓤ ꓔꓲ ꓓꓴ ꓥ꓿ ꓠꓴ ꓓꓵꓽ ꓙˍ ꓡ꓿ ꓠꓲꓹ ꓟ ꓠꓯꓸꓼ ꓗꓪ ꓐꓰ ꓓꓵꓽ ꓙꓽ ꓢꓲ ꓫꓸ ꓟꓴˍ ꓟ ꓠꓲꓹ ꓟ ꓗꓪ ꓐꓰ ꓪꓴ-ꓢ ꓔꓯ ꓫꓱꓸ ꓖꓶˍ ꓠꓬ ꓬꓲ ꓒꓵꓽ ꓘꓶꓸ ꓒꓵꓽ ꓥ꓿ ꓢꓯꓼ ꓖꓶ ꓠꓲꓹ ꓫꓵ ꓥ꓿ ꓮ ꓟꓶ ꓡꓲ ꓘꓶꓻ ꓕꓲ ꓘꓶ꓾ ꓡꓲ ꓘꓶꓻ ꓕꓲ ꓘꓶ ꓠꓬ ꓣꓳ ꓦ ꓐ ꓕꓱ ꓕꓲ ꓟ ꓗꓪ ꓠꓬ ꓮꓽ ꓢꓳ ꓟꓸ ꓟꓲ ꓗꓪ ꓟꓲ ꓬꓰ-ꓢꓴ ꓢꓷꓸ ꓠꓲꓹ ꓙꓳ ꓒ ꓐꓴ ꓪꓴꓸ ꓓꓵ ꓕꓱ ꓡ ꓟ ꓔꓯ ꓟꓴ ꓟꓲ ꓬꓰ-ꓢꓴ ꓚꓬꓴ ꓢꓲ ꓒ ꓦꓵꓻ ꓦ ꓐ ꓐꓰ ꓐꓯ ꓢꓲ ꓠꓲ ꓬꓰ-ꓢꓴ ꓠꓬ ꓚꓬꓴ ꓢꓲ ꓒ ꓣꓳ ꓐꓱ ꓶ ꓡꓴꓽ ꓘꓹ ꓕꓳ ꓶ 2 ꓕꓱ 11 ꓝꓲꓹ ꓗꓪ ꓐꓯˍ ꓟ ꓡꓰ ꓐꓰ ꓟꓴꓽ ꓗꓪ ꓝꓲ ꓓꓴ ꓡꓰ ꓮ ꓣꓳ ꓔꓯ ꓮ ꓣꓳ ꓡꓳꓸ ꓢꓴ ꓔꓯ ꓐꓯ ꓖꓶˍ ꓔꓯ ꓠꓴ ꓪꓽ ꓐꓱ ꓶ ꓚꓬꓴ ꓢꓲ ꓒ ꓕꓲ ꓣꓳ ꓦꓵꓻ ꓔꓳ꓿ ꓠꓴ ꓪꓽ ꓙꓰ ꓢꓲ ꓡꓳꓸ ꓠꓬꓲ ꓖꓳ ꓟ ꓢꓷꓸ ꓡꓰ ꓓꓴ ꓠꓬ ꓡꓳ ꓕꓴ ꓗꓪ ꓫꓵꓹ ꓔ ꓥ꓾ ꓟꓶꓽ ꓛꓬ ꓒꓴ ꓒꓴ ꓟ ꓠꓲ ꓡꓯꓸ ꓦ ꓥ꓿ ꓪꓴꓸ ꓕꓲ ꓣꓳ ꓟ ꓠꓽ ꓠꓲ ꓠꓴ ꓪꓽ ꓐꓱ ꓶ ꓚꓱꓹ ꓢꓲ ꓒꓽ ꓥꓳ ꓟꓽ ꓥ ꓐꓰ ꓟꓸ ꓩꓴ ꓡ ꓕꓯ ꓮ ꓣꓳ ꓡꓳꓸ ꓒ ꓪꓴꓻ ꓓꓶꓽ ꓔꓶ ꓢꓲ ꓠꓬꓲ ꓠꓽ ꓬꓲ ꓕꓯ ꓐꓱ-ꓡꓱ-ꓦꓱ ꓘꓶꓽ ꓤ ꓟ ꓗꓪ ꓮꓸ ꓘꓴꓽ ꓦꓲ ꓤ ꓕꓲ ꓟ ꓟ ꓗꓪ ꓮꓸ ꓙꓱ ꓙꓱ ꓤ ꓟ ꓗꓪ ꓪꓴꓸ ꓗꓪ ꓦꓵꓻ ꓦ ꓐꓴ ꓙꓳ ꓬꓳ-ꓢꓷ ꓐꓰ ꓟ-ꓡꓲ ꓐꓴ ꓬꓰ-ꓢꓴ ꓐꓴ ꓗꓪ ꓔꓬ ꓙꓳ ꓠꓶꓽ ꓧꓪ ꓦꓲ ꓗꓪ ꓬꓲ ꓪꓽ ꓐꓱ ꓶ ꓔꓬ ꓖꓴ ꓟꓽ ꓙꓳ ꓑꓶꓸ ꓓꓴ ꓙꓱꓽ ꓤ ꓡꓳ ꓕꓴ ꓗꓪ ꓫꓵꓸ ꓔ ꓥ ꓐꓰ ꓣꓳ ꓔꓯ ꓕꓱ ꓡꓱ ꓐꓯ ꓖꓶ ꓡꓺꓳ꓿ ꓕꓱ ꓟ ꓠꓬ ꓟꓴꓽ ꓗꓪ ꓝꓲ ꓓꓴ ꓠꓲ ꓟꓸ ꓩꓴ ꓡ꓿ ꓟꓴꓽ ꓗꓪ ꓝꓲ ꓓꓴ ꓡꓰ ꓖꓳ ꓡꓱ ꓐꓯ ꓖꓶ ꓗꓸ ꓠꓯ ꓟꓴ ꓡꓳꓹ ꓗꓪ ꓪꓴ-ꓢ ꓔꓯ ꓟꓬꓱ ꓓꓳꓽ ꓖꓶ ꓟꓲ ꓠꓯ ꓗꓪ ꓬꓲ ꓠꓲꓹ ꓒꓴˍ ꓟ ꓞꓳ ꓤ ꓔꓯ ꓢꓲ ꓡꓲ ꓟ ꓟꓶ ꓝꓲ ꓐꓰ ꓬꓲ ꓪꓽ ꓥ ꓟꓬ ꓘꓶꓸ ꓫꓱꓸ ꓖꓶ ꓔꓬ꓿ ꓬꓳ-ꓠ ꓟꓴꓽ ꓗꓪ ꓕꓯꓽ ꓢ ꓛꓲ ꓕꓽ ꓪꓴ-ꓢ ꓔꓯ ꓫꓱꓸ ꓖꓶˍ ꓕꓽ ꓕꓲ ꓫꓵꓽ ꓚꓵ ꓐꓶ ꓤ ꓟꓬꓲ ꓤ ꓠꓽ ꓮꓸ ꓫꓵ ꓟꓽ ꓬꓰ꓿ ꓓꓳ ꓕꓲ ꓡꓰ ꓲ ꓓꓳ ꓮꓳ ꓗꓰ ꓤ ꓮꓸ ꓫꓵ ꓟꓽ ꓬꓰ꓿ ꓮꓸ ꓫꓵ ꓪꓴꓸ ꓠꓬꓲ ꓥ ꓡ꓿ ꓪꓴ-ꓢ ꓬꓲ ꓪꓽ ꓠꓬꓲˍ ꓟ ꓗꓪ ꓐꓰ ꓕꓲ ꓣꓳ ꓟ ꓡꓰ ꓠꓲ ꓠꓬꓲꓽ ꓢꓯꓼ ꓢ ꓢꓯꓼ ꓟ ꓳ-ꓓꓳ-ꓟꓯ-ꓕꓲ ꓕꓲ ꓧꓪꓸ ꓡꓰ ꓖꓪ ꓠꓸ ꓪꓳ ꓫꓵꓽ ꓪꓴ-ꓢ ꓡꓰ ꓩꓴ ꓡ ꓠꓲꓹ ꓟꓽ ꓢꓷ꓿ ꓮ ꓤ ꓠꓽ ꓟꓵꓽ ꓡꓰ ꓓꓵꓽ ꓓꓵꓽ ꓮꓽ ꓢꓳ ꓑ ꓢꓲ ꓡ ꓩꓴ ꓐꓴ ꓫꓱꓸ ꓖꓶˍ ꓤ ꓙꓳ ꓗꓹ ꓘꓶꓽ ꓟꓸ ꓟꓳꓽ ꓡꓰ ꓓꓶꓽ ꓓꓶꓽ ꓐꓯ ꓕꓲ ꓶꓻ ꓐꓯ ꓡꓯꓽ ꓥ꓿ ꓬꓲ ꓪꓽ ꓫꓱꓸ ꓖꓶ ꓢꓯꓼ ꓗꓪ ꓙꓳ ꓪꓴꓸ ꓡꓰ ꓓꓵꓽ ꓙꓳ ꓠꓬꓲ ꓟꓲ ꓣꓳ ꓓꓰꓽ ꓙꓳ ꓠꓬ ꓑꓶꓸ ꓡꓰ ꓢꓲ ꓠꓬꓲ ꓪꓴ-ꓢ ꓟꓵꓽ ꓗꓪ ꓛꓲ ꓡꓰ ꓢꓲ ꓢꓲ ꓒꓽ ꓬꓰ-ꓢꓴ ꓟꓲꓽ ꓙꓬ ꓗꓪ ꓛꓲ ꓕꓽ ꓣꓳ ꓫꓱꓸ ꓖꓶˍ ꓕꓯ ꓠꓬ ꓕꓲ ꓣꓳ ꓟ ꓡꓰ ꓢ ꓢꓯꓼ ꓡꓲ ꓢꓯꓼ ꓮꓽ ꓙꓵ ꓟ ꓠꓯ ꓕꓲ ꓕꓳ ꓢꓷꓸ ꓡ ꓐꓷˍ ꓥꓳ ꓐꓰ ꓕꓱ ꓡꓱ ꓓꓵꓽ ꓙꓽ ꓓꓴ ꓙꓳ꓿ ꓮ ꓡꓲꓳ ꓐꓯ ꓠꓬ ꓪꓴ-ꓢ ꓬꓲ ꓠꓬ ꓮꓸ ꓫꓵˍ ꓟꓲ ꓬꓰ ꓐ ꓡ ꓟꓬꓱ ꓓꓳꓽ ꓙꓳ ꓙꓳˍ ꓡꓰ ꓳꓸ ꓠꓬꓲ ꓠꓬꓲˍ ꓡꓰ ꓒꓬꓱꓼ ꓡ ꓥꓳ꓿ ꓖꓳ ꓠꓬꓲ ꓠꓬꓲꓸ ꓟꓲ ꓟꓲ ꓠꓯ ꓕꓱ ꓟ ꓠꓯꓸꓼ ꓗꓪ ꓬꓲ-ꓢ-ꓬ ꓕꓳ ꓶ 43 ꓕꓱ 20 ꓝꓲꓸ ꓗꓪ ꓐꓳ ꓔ ꓕꓯ ꓕꓱ ꓡꓱ ꓐꓳ ꓔ ꓐꓷˍ ꓥꓪ ꓑ ꓫꓬꓼ ꓐꓴ ꓠꓬ ꓥꓪ ꓔꓯ ꓫꓱꓸ ꓖꓶ ꓡ ꓠꓹ ꓟ ꓥꓪ ꓚꓲ ꓛꓬ ꓐꓱ ꓶ ꓚꓰꓼ ꓔ ꓟ ꓥ ꓡꓳ ꓐꓰ ꓐꓯˍ ꓟ ꓡꓰ ꓐꓰ ꓥ ꓡꓳ꓿ ꓠꓬꓲꓸ ꓟꓲ ꓣꓳ ꓐꓴ ꓠꓽ ꓣꓳ ꓚꓱꓹ ꓢꓲ ꓒꓽ ꓬꓰ-ꓢꓴ ꓦꓵꓻ ꓡ ꓟ ꓦꓬꓼ ꓠꓬꓲ ꓗꓪ ꓫꓱꓸ ꓖꓶ ꓐ ꓡ ꓢꓴ ꓥ ꓕ ꓑꓳꓸ ꓬꓲ ꓫꓵꓽ ꓟꓽ ꓐ ꓡ ꓖꓶ ꓠꓲ ꓕꓱ ꓗꓪ ꓘꓶꓽ ꓬꓯꓼ ꓑꓶꓸ ꓛꓲ ꓡꓳ ꓛꓲ ꓕꓲ ꓛꓬ ꓤ ꓖꓳ ꓐ ꓡ ꓖꓶ ꓖꓳ ꓑꓮꓲ ꓟꓲ ꓑꓮꓲ ꓟꓲ ꓬꓲ ꓔꓶꓸ ꓗꓪ ꓑꓶꓸ ꓛꓲ ꓗꓷ ꓓꓴ ꓟꓴ ꓠꓴ ꓐꓲ ꓤ ꓕꓲ ꓟ ꓔꓯꓹ ꓔꓯꓹ ꓠꓴ ꓡꓯꓼ ꓘꓴ ꓟ ꓖꓶ ꓖꓳ ꓡꓯꓼ ꓳ' ꓟ ꓖꓶ ꓒꓵꓽ ꓘꓶ ꓒꓵꓽ ꓥꓳ ꓢꓯꓸ ꓥ꓿ ꓣꓳ ꓠꓲꓹ ꓟ ꓠꓯꓸꓼ ꓗꓪ ꓠꓲꓹ ꓟ ꓠꓯꓸꓼ ꓗꓪ ꓓꓵꓽ ꓙꓽ ꓢꓲ ꓠꓲ ꓒꓬꓱꓼ ꓡ ꓔꓬ ꓟ ꓠꓬ ꓮꓽ ꓘꓶꓸ ꓒꓵꓽ ꓥ꓿ ꓟꓲꓽ ꓙ ꓒ ꓠꓲꓹ ꓟꓽ ꓓ ꓟꓽ ꓤ ꓫꓱꓸ ꓖꓶ ꓡꓯ ꓐꓯ ꓢꓲ ꓫꓱꓸ ꓖꓶ ꓓꓴ ꓫꓵꓽ ꓟ ꓓꓯꓽ ꓢ ꓠꓬꓲ ꓚꓲ ꓛꓬ ꓠꓲꓹ ꓟ ꓗꓪ ꓐꓰ ꓝꓴ ꓔꓴ ꓡ ꓟ ꓣꓳ ꓚꓬ ꓪꓴ-ꓢ ꓟꓲꓽ ꓙꓬ ꓗꓪ ꓠꓬ ꓢꓳ ꓠꓲꓹ ꓟꓽ ꓓ ꓟꓽ ꓢ ꓕꓱ ꓡꓱ ꓥꓴ ꓡꓱ ꓣꓳ ꓠꓬꓲꓸ ꓟꓬꓽ ꓘꓳ ꓬꓰ ꓟ ꓖꓪ ꓡꓯ ꓣꓳ ꓔꓯ ꓗꓪ ꓔꓯ ꓐꓬꓱꓽ ꓬꓰ ꓡꓯ ꓣꓳ ꓟꓯꓼ ꓐꓯ ꓡꓯ ꓐꓯ ꓐꓯ ꓡꓯ ꓐꓯ ꓟ ꓐꓯ ꓟ ꓠꓽ ꓟ ꓠꓽ ꓪꓴꓸ ꓟ ꓪꓴꓸ ꓡꓰ ꓡ ꓢꓲ ꓠꓲ ꓬꓲ ꓟꓽ ꓓ ꓥ ꓖꓰ ꓠꓲꓹ ꓟꓽ ꓫꓵ ꓙꓰ ꓠꓲ ꓖꓳ ꓟꓽ ꓓ ꓟꓽ ꓓ ꓟꓽ ꓢ ꓔꓲ ꓖꓰ ꓠ ꓔꓬ ꓟꓽ ꓬꓰ ꓗꓹ ꓐꓯ ꓠꓱ ꓠꓱ ꓮꓽ ꓖꓬ ꓪꓴꓸ ꓐꓯ ꓠꓲ ꓪꓴꓸ ꓟ ꓠꓲ ꓮꓸ ꓫꓵ ꓮꓽ ꓘꓶꓹ ꓙꓲ ꓖꓴ ꓟꓽ ꓙꓳ ꓡ ꓟ ꓥ꓿ ꓮ ꓡꓲ ꓥ ꓟꓲ ꓮ ꓡꓲ ꓥ ꓡꓲ ꓥ ꓝꓲ ꓥꓪ ꓔꓯ ꓪꓴ-ꓢ ꓡꓰ ꓢꓯꓸ ꓔꓬ ꓝꓲ ꓥꓪ ꓜꓶꓻ ꓗꓪ ꓪꓴ-ꓢ ꓡꓰ ꓧꓪꓸ ꓧꓪ ꓓꓻ ꓓ ꓬꓲ ꓛꓲ ꓡꓯꓼ ꓟꓽ ꓘꓱꓹ ꓟꓬ ꓢꓶꓽ ꓟꓽ ꓑꓳꓸ ꓬꓲ ꓠꓸ ꓑꓳ ꓠꓸ ꓑꓳ ꓥ ꓟꓲ ꓖꓳ ꓖꓳ ꓔꓲ ꓙꓳˍ ꓟ ꓑꓶꓸ ꓓꓴ ꓪꓴ-ꓢ ꓪꓽ ꓠꓴ ꓔꓯ ꓫꓸ ꓟꓴ ꓐꓯˍ ꓟ ꓪꓴ-ꓢ ꓡꓰ ꓣꓳ ꓔꓯ ꓕꓱ ꓡꓱ ꓗꓳꓸ ꓓꓱꓽ ꓗꓪ ꓐꓲ ꓐꓲ ꓜꓲꓼ ꓜꓲꓼ ꓙꓳ ꓔꓬ ꓝꓲˍ ꓠꓬꓲ ꓪꓴ-ꓢ ꓠꓴ ꓔꓯ ꓫꓸ ꓟꓴ ꓐꓯˍ ꓟ ꓠꓬ ꓬꓲ ꓖꓳ ꓡꓱ ꓔꓲ ꓠꓲ ꓢꓯꓼ ꓕꓵꓼ ꓙꓲꓽ ꓙꓳ ꓫꓬꓹ ꓐꓷ꓿ ꓣꓳ ꓚꓱꓹ ꓢꓲ ꓒꓽ ꓬꓰ-ꓢꓴ ꓦꓲ ꓡ ꓟ ꓔꓯ ꓡꓳꓸ ꓠꓬ ꓕꓯ ꓮꓽ ꓟꓲ ꓕꓽ ꓖꓶ ꓖꓪ ꓧꓪꓽ ꓒꓴ ꓬꓯꓼ ꓐꓬ ꓙꓲ ꓙꓲ ꓪꓴꓽˍ ꓐꓯ ꓚꓬꓴ ꓢꓲ ꓠꓲ ꓙꓽ ꓐꓳ ꓕꓲ ꓠꓽ ꓗꓪ ꓖꓶ ꓛꓲ ꓪꓽ꓿ ꓮ ꓪꓴꓸ ꓗꓪ ꓖꓶ ꓠꓲꓹ ꓪꓽ ꓜꓴ ꓠꓽ ꓡꓽ ꓦꓴ ꓟ ꓞꓳ ꓞꓳ ꓐꓯ ꓗꓪ ꓢꓲ ꓡꓰ ꓥ꓿ ꓢ ꓓ ꓗꓳꓸ ꓟ ꓖꓶ ꓠꓲ ꓔꓯ ꓠꓬꓲ ꓞꓳ ꓒ ꓐꓲ ꓡꓲ ꓟ ꓖꓶ ꓕꓲ ꓩꓴ ꓢ ꓕꓲ ꓚꓳ ꓔꓬ ꓬꓲ ꓪꓽ ꓖꓳ ꓡꓰ ꓮ ꓡꓲ ꓓꓴꓽ ꓙ ꓥ ꓪꓴꓸ ꓡꓰ ꓬꓰ ꓐꓷ꓿ ꓪꓴꓸ ꓡꓰ ꓥ ꓟꓲ ꓚꓬ ꓚꓬ ꓐꓯ ꓓꓽ ꓠꓽ ꓠꓲ ꓖꓪꓽ ꓓꓴ ꓠꓬꓲ ꓖꓪꓽ ꓡꓰ ꓖꓪꓽ ꓟꓽ ꓖꓪꓽ ꓡꓰ ꓖꓪꓽ ꓓꓴ ꓮ ꓡꓲ ꓖꓪꓽ ꓡꓰ ꓖꓪꓽ ꓠꓲꓹ ꓟ ꓘꓴꓽ ꓗꓪ ꓕꓲ ꓟ ꓕꓲ ꓣꓳ ꓚꓬ ꓐꓰ ꓠꓬ ꓠꓯ ꓠꓴ ꓛꓱꓽ ꓠꓬꓲ ꓫꓬꓹ ꓗꓴˍ ꓟꓬ ꓠꓲꓹ ꓟ ꓕꓱ ꓟ ꓠꓴ ꓬꓰ-ꓢꓴ ꓔꓯ ꓥꓪ ꓚꓬꓴ ꓢꓲ ꓒꓽ ꓠꓴ ꓦꓵꓻ ꓡ ꓧꓪꓽ ꓢꓲ ꓥꓪ ꓪꓴ-ꓢ ꓤ ꓠꓱ ꓒꓬꓱꓼ ꓡ ꓥ꓿ ꓠꓴ ꓙꓳ ꓠꓴ ꓥꓪ ꓠꓴꓽ ꓐꓱ ꓶ ꓟꓲ ꓠꓯ ꓗꓪ ꓧꓪꓽ ꓘꓳ ꓓꓱ ꓒꓬꓱꓼ ꓡ ꓢꓲ ꓡꓯꓼ ꓐꓳ ꓔꓶꓸ ꓓꓴ ꓗꓪ ꓫꓵꓻ ꓙ ꓧꓪꓽ ꓠꓲꓹ ꓢꓲ ꓠꓲ ꓪꓴ-ꓢ ꓦꓶꓻ ꓠꓲꓹ ꓛꓬꓽ ꓟꓵꓽ ꓗꓪ ꓐꓰ ꓡꓲ ꓗꓷ ꓢꓲ ꓢ ꓖꓪ ꓣꓳ ꓐꓱ ꓶ ꓠꓽ ꓮꓸ ꓫꓵ ꓐꓯˍ 2 ꓘꓳ-ꓡꓱ-ꓕꓴ ꓕꓳ ꓶ 11 ꓕꓱ 2 ꓝꓲꓸ ꓗꓪ ꓒꓳ-ꓡꓳ ꓡꓰ ꓘꓳ-ꓡꓱ-ꓕꓴ ꓢꓴ ꓔꓯ ꓐꓯ ꓖꓶˍ ꓟ ꓠꓬ ꓠꓴ ꓪꓽ ꓔꓯ ꓠꓬ ꓙꓲ-ꓢꓴ ꓬꓲ ꓟꓯꓸ ꓡꓰ ꓟ ꓚꓵ ꓒꓬꓱꓼ ꓡ ꓠꓹ ꓟ ꓪꓴ-ꓢ ꓐꓱ ꓶ ꓟꓬ ꓔꓳ ꓢꓲ ꓠꓴ ꓪꓽ ꓔꓯ ꓢꓽ ꓔ ꓥ꓿ ꓖꓳ ꓡꓱ ꓠꓬꓲ ꓗꓶꓸ ꓧꓳꓽ ꓪꓴꓸ ꓙꓰ ꓢꓴ ꓔꓯ ꓟꓽ ꓠ ꓠꓹ ꓡ ꓟ ꓮꓽ ꓘꓶꓻ ꓗꓪ ꓛꓲ ꓐꓰ ꓟꓸ ꓖꓶ ꓡ ꓡꓳ꓿ ꓣꓳ ꓕꓱ ꓡꓱ ꓠꓬꓹ ꓕꓲ ꓗ ꓟꓽ ꓥ꓿ ꓢ ꓖꓴ ꓪ ꓠꓬꓲ ꓑꓶꓸ ꓡꓰ ꓕꓲ ꓠꓬꓲ ꓟ ꓬꓰ-ꓢꓴ ꓬꓲ ꓒꓬꓱꓽ ꓶꓻ ꓡꓰ ꓕꓲ ꓠꓬꓲ ꓟ ꓠꓬ ꓮꓸ ꓫꓵ ꓔꓯ ꓔꓯꓺ ꓟ ꓠꓻ ꓠꓲ ꓢꓲ ꓟꓯꓸ ꓡꓰ ꓟ ꓔꓯ ꓔꓯꓺ ꓚꓪ ꓧꓪ ꓠꓲ ꓥ꓿ ꓟꓯꓸ ꓡꓰ ꓟ ꓐꓯˍ ꓟ ꓬꓰ-ꓢꓴ ꓠꓬ ꓣꓳ ꓟꓯꓸ ꓡꓰ ꓒ꓾ ꓣꓳ ꓠꓬ ꓬꓲ ꓛꓲ ꓟ ꓡꓰ ꓟ꓿ ꓞꓳ ꓑ ꓙꓽ ꓙꓽ ꓟꓶ ꓠꓽ ꓠꓬ ꓟꓴꓽ ꓗꓪ ꓕꓯꓽ ꓢꓲ ꓗꓪ ꓠꓬ ꓬꓰ-ꓢꓴ ꓬꓲ ꓟꓯꓸ ꓡꓰ ꓟ ꓬꓲ ꓗꓳ ꓓꓱ꓾ ꓬꓰ-ꓢꓴ ꓠꓬ ꓪꓴꓸ ꓓꓵ ꓕꓱ ꓡꓱ ꓔꓬ ꓝꓲ ꓡ ꓐꓯ ꓕꓽ ꓬꓰ-ꓢꓴ ꓠꓽ ꓫꓵꓻ ꓠꓬꓲ ꓟꓽ ꓙꓳ꓾ ꓦꓵꓻ ꓠꓬꓲ ꓟꓽ ꓙꓳ꓿ ꓪꓴꓸ ꓖꓶ ꓮꓽ ꓢꓳ ꓬꓰ-ꓢꓴ ꓦꓵꓻ ꓦꓬꓼ ꓠꓬꓲ ꓐꓯˍ ꓟ ꓮꓸ ꓫꓵ ꓔꓯ ꓐꓯˍ ꓐꓯ ꓕꓽ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓠꓹ ꓟ ꓐꓱ ꓶ ꓣꓳ ꓡꓰ ꓐꓰ ꓫꓵꓻ ꓠꓹ ꓟ ꓗꓴꓸ ꓓꓵꓽ ꓖꓪꓽ ꓡ ꓐꓯ ꓕꓲ ꓖꓼ ꓬꓲ ꓠꓬ ꓕꓯ ꓐꓰ ꓢꓯꓸ ꓔꓬ ꓢꓴ ꓥ ꓪ꓿ ꓕꓱ ꓡꓱ ꓫꓵꓽ ꓣꓳ ꓚꓬꓴ ꓢꓲ ꓒꓽ ꓣꓳ ꓔꓯ ꓕꓱ ꓠꓬ ꓛꓲ ꓝꓴꓲ ꓖꓽ ꓖꓶ ꓢꓴ ꓢꓯꓼ ꓟꓬ ꓪꓴꓽ ꓒꓵꓽ ꓠꓬ ꓡꓯꓼ ꓐꓳ ꓔꓶꓸ ꓓꓴ ꓗꓪ ꓫꓵꓻ ꓠ ꓫꓸ ꓙꓵ ꓜꓲꓼ ꓢꓲ ꓢꓯꓼ ꓟꓬ ꓞꓷꓹ ꓗꓪ ꓛꓲ ꓕꓱ ꓡꓱ ꓫꓵꓽ ꓦꓵꓻ ꓦꓬꓼ ꓠꓬꓲ ꓔ ꓠꓽ ꓮ ꓡꓲ ꓐꓯ ꓖꓶ ꓠꓲ ꓠꓲꓹ ꓟ ꓬꓲ ꓚꓰ ꓗꓪ ꓐꓰ ꓠꓴ ꓑꓮꓲ ꓬꓲ ꓔꓶꓸ ꓗꓪ ꓙꓰ ꓟꓽ ꓐ ꓡ ꓚꓬ ꓐꓯ ꓠꓲ ꓮꓽ ꓚꓲꓸ ꓐꓰ ꓠꓲꓹ ꓟ ꓠꓯꓸꓼ ꓗꓪ ꓢꓲ ꓒꓽ ꓬꓰ-ꓢꓴ ꓠꓴ ꓔꓯ ꓫꓸ ꓟꓳ ꓐꓰ ꓕꓱ ꓡꓱ ꓐꓯ ꓓꓴ ꓟ ꓮꓽ ꓘꓶꓸ ꓣꓳ ꓚꓲ ꓥ꓿ ꓕꓳ ꓟ ꓠꓽ ꓠꓲ ꓣꓳ ꓚꓲˍ ꓟ ꓟꓲꓽ ꓓꓽ ꓟ ꓕꓲ ꓟ ꓥ꓿ ꓬꓰ-ꓢꓴ ꓔꓲ ꓟꓽ ꓡ ꓚꓬ ꓐꓯ ꓣꓳ ꓡꓰ ꓐꓰ ꓧꓪꓽ ꓟꓽ ꓖꓪꓽ ꓡ ꓚꓬ ꓐꓯ ꓘꓲ-ꓢꓲ-ꓟ ꓦꓬꓼ ꓠꓬꓲ ꓟꓽ ꓙꓳ ꓚꓬ ꓐꓯ ꓠꓬꓲꓸ ꓟꓲ ꓣꓳ ꓙꓳ ꓕꓱ ꓡꓱ ꓒꓬꓱꓼ ꓡ ꓟꓽ ꓓ꓿ ꓪꓴ-ꓢ ꓪꓴꓸ ꓠꓬꓲ ꓪꓴꓽ ꓙꓳ ꓠꓬ ꓪꓴ-ꓢ ꓤ ꓠꓱ ꓪꓴ-ꓢ ꓮꓸ ꓟꓲꓽ ꓮꓸ ꓐꓲ ꓐꓴ ꓒꓬꓱꓼ ꓡ ꓟꓲ ꓠꓯ ꓗꓪ ꓕꓱ ꓡꓱ ꓢꓯꓸ ꓔꓬ ꓜꓶꓻ ꓙꓳ ꓟꓯꓻ ꓙꓳ ꓢꓲ ꓢꓯꓸ ꓔꓬ ꓝꓲˍ ꓟ ꓠꓬ ꓢꓲ ꓒꓽ ꓬꓰ-ꓢꓴ ꓔꓯ ꓠꓲꓹ ꓠꓵ ꓗꓴꓸ ꓠꓹ ꓟ ꓣꓳ ꓔꓯ ꓢꓯꓸ ꓔꓬ ꓝꓲ ꓫꓵꓽ꓿ ꓬꓰ-ꓢꓴ ꓠꓬ ꓠꓵꓻ ꓠꓲꓹ ꓗꓪ ꓐꓰ ꓢꓯꓼ ꓟꓬ ꓖꓶ ꓗꓷꓳ꓿ ꓠꓴ ꓡꓲ ꓮꓸ ꓫꓵ ꓖꓶˍ ꓐꓯ ꓠꓴ ꓡꓲ ꓐꓯ ꓕꓯ ꓣꓳ ꓠꓬ ꓬꓲ ꓕꓵꓼ ꓪ ꓔꓯ ꓛꓳ ꓬꓲ ꓗꓷ ꓠꓯ ꓢ ꓖ ꓬꓲ ꓮ ꓡꓲ ꓐꓯ ꓠꓬ ꓖꓳ ꓡꓱ ꓬꓰ ꓬꓲ ꓮ ꓡꓲ ꓟꓸ ꓔ ꓠꓬ ꓖꓳ ꓡꓱ ꓛꓳ ꓕꓱ ꓟ ꓠꓬ ꓬꓰ-ꓢꓴ ꓔꓯ ꓠꓲꓹ ꓠꓵ ꓟ ꓗꓹ ꓚꓵ ꓥꓳ꓿ ꓥ ꓠꓽ ꓠꓴ ꓔꓯ ꓮꓽ ꓘꓶꓸ ꓠꓲꓹ ꓠꓵ ꓐꓯ ꓖꓶ ꓠꓲ ꓕꓻ ꓡꓯꓼ ꓕꓲ ꓟꓲꓽ ꓟ ꓬꓰ ꓓꓳ ꓡ ꓓꓴ ꓟ ꓮꓸ ꓫꓵ ꓟꓽ ꓙꓳ ꓕꓽ ꓮꓸ ꓫꓵ ꓙꓲ ꓖꓴ ꓙꓳ ꓡ꓿ ꓟ-ꓕꓲ-ꓕꓳ ꓶ 7 ꓕꓱ 21 ꓝꓲ ꓗꓪ ꓢꓲ ꓒꓽ ꓘꓴ ꓡꓰ ꓔꓳ ꓘꓴ ꓐꓹ ꓐ ꓠꓲꓹ ꓡꓶꓽ ꓕꓲ ꓛꓳ ꓪ꓿ ꓪꓴꓸ ꓕꓽ ꓢꓲ ꓠꓲ ꓠꓲꓹ ꓠꓵ ꓐꓯˍ ꓟ ꓗꓸ ꓚꓵ ꓟ ꓢꓷꓸ ꓡꓰ ꓟ ꓔꓯ ꓥ ꓠꓴ ꓔꓯ ꓮꓽ ꓘꓶꓸ ꓠꓲꓹ ꓠꓵ ꓫꓵꓻ ꓠ ꓫꓵꓻ ꓠꓲꓹ ꓠꓵ ꓟꓷꓽ ꓠꓷꓹ ꓠꓽ ꓙꓬ ꓟꓶ ꓬꓲꓻ ꓮ ꓠꓬ ꓕꓱ ꓡꓰ ꓔꓳ ꓕꓱ ꓕꓽ ꓖꓰ ꓐꓯ ꓗꓪ ꓖꓰ ꓕꓽ ꓬꓰ ꓐꓯ ꓗꓪ ꓬꓰ ꓠꓬ ꓕꓽ ꓠꓲꓹ ꓠꓵ ꓟ ꓬꓲ ꓟꓸ ꓟꓲ ꓟꓽ ꓓꓳ ꓡ꓿ ꓖꓳ ꓠꓬꓲ ꓣꓳ ꓠꓬ ꓬꓰ-ꓢꓴ ꓔꓯ ꓠꓲꓹ ꓠꓵ ꓟ ꓑꓶꓸ ꓓꓴ ꓘꓲ-ꓢꓲ-ꓟ ꓬꓰ-ꓢꓴ ꓦꓵꓻ ꓦꓬꓼ ꓠꓬꓲˍ ꓟꓲ ꓛꓲ ꓡ ꓕꓯ ꓦꓵꓻ ꓦꓬꓼ ꓠꓬꓲ ꓗꓪ ꓣꓳ ꓗꓹ ꓛꓲ ꓛꓲ ꓪꓴ-ꓢ ꓔꓯ ꓟꓲ ꓓꓳꓽ ꓖꓶ ꓪ ꓠꓹ ꓟˍ ꓟꓲ ꓣꓳ ꓙꓽ ꓖꓶ ꓔ ꓓꓴ ꓬꓲ ꓡꓯ꓿ ꓠꓬꓲꓸ ꓟꓲ ꓟꓳꓼ ꓡꓳ ꓝꓲꓸ ꓕꓱ ꓟ ꓠꓯꓸꓼ ꓗꓪ ꓣꓳ ꓪꓴ-ꓢ ꓬꓲ ꓐꓯ ꓘꓶꓽ ꓗꓪ ꓐꓰ ꓙꓻ ꓡꓯꓽ ꓘꓳ ꓗꓷ ꓟ ꓡ꓿ ꓦꓵꓻ ꓦꓬꓼ ꓠꓬꓲ ꓟꓸ ꓟꓲ ꓥ ꓢꓲ ꓪ ꓔꓲ ꓦꓵꓻ ꓦꓬꓼ ꓠꓬꓲ ꓪ ꓔꓲ ꓐꓱ ꓶ ꓪꓽ ꓘꓴ ꓙ ꓠꓹ ꓟ ꓮ ꓐꓽ ꓔꓯ ꓚꓵꓸ ꓟꓶ ꓠꓹ ꓟ ꓪ ꓔꓲ ꓦꓵꓻ ꓦꓬꓼ ꓠꓬꓲ ꓗꓪ ꓠꓬ ꓮ ꓐꓽ ꓦꓬꓼ ꓠꓬꓲ ꓐꓰ ꓕꓱ ꓡꓱ ꓟꓲ ꓔ ꓐꓷ꓿ ꓪꓴꓸ ꓕꓯ ꓣꓳ ꓮ ꓐꓽ ꓔꓯ ꓚꓵꓸ ꓟꓶ ꓠꓹ ꓟ ꓠꓬꓲꓽ ꓘꓶꓽ ꓠꓬ ꓮ ꓐꓽ ꓔꓯ ꓚꓵꓸ ꓟꓶ ꓢꓲ ꓮ ꓐꓽ ꓔꓯ ꓥ ꓟꓲ ꓫꓸ ꓟꓴ ꓗꓴꓸ ꓠꓹ ꓟˍ ꓟꓲ ꓣꓳ ꓚꓵˍ ꓥ ꓐꓯ ꓓꓴ ꓟ ꓢ ꓟ ꓕꓲ ꓟ ꓗꓪ ꓠꓽ ꓠꓲ ꓟꓴꓽ ꓗꓪ ꓟꓲ ꓠꓯ ꓚꓰꓼ ꓢꓴ ꓮ ꓐꓽ ꓕꓯꓽ ꓢꓲ ꓮ ꓐꓽ ꓢꓯꓼ ꓟꓬ ꓬꓲ ꓢꓲ ꓒꓽ ꓟ ꓔꓯˍ ꓟꓲ ꓮꓽ ꓘꓶꓹ ꓬꓲ ꓠꓲꓹ ꓒꓴˍ ꓟ ꓠꓯꓸꓼ ꓗꓪ ꓘꓳ ꓣꓴ ꓢꓲ ꓬꓲ ꓔꓯ ꓟꓲ ꓓꓳꓽ ꓖꓶ ꓪ ꓡꓰ ꓝꓲ꓿ ꓖꓳ ꓟ ꓡꓰ ꓟꓽ ꓞꓲ ꓬꓲ ꓟꓶꓽ ꓕꓲ ꓘꓶꓽ ꓗꓪ ꓠꓬ ꓣꓳ ꓚꓬꓴ ꓢꓲ ꓒꓽ ꓬꓰ-ꓢꓴ ꓦꓵꓻ ꓡ꓿ ꓬꓲ ꓦꓵꓻ ꓡ ꓟ ꓡꓰ ꓟꓽ ꓞꓲ ꓣꓳ ꓝꓴꓲ ꓟꓯꓻ ꓙ ꓡ꓾ ꓣꓳ ꓔꓯ ꓖꓼ ꓖꓶ ꓡ꓾ ꓬꓲ ꓟꓯꓸ ꓡꓰ ꓟ ꓒꓬꓱꓼ ꓡ ꓝꓲ꓾ ꓬꓲ ꓦꓲ ꓗꓪ ꓬꓲ ꓙꓵꓽ ꓠꓬꓲꓸ ꓔꓲ ꓗꓪ ꓬꓲ ꓮꓸ ꓫꓵ ꓜꓽ ꓠꓬ ꓖꓳ ꓫꓵꓽ ꓜꓽ ꓠꓹ ꓟ ꓬꓲ ꓮ ꓡꓲ ꓐꓰ ꓕꓲ ꓞꓲꓼ ꓕꓲ ꓑ ꓢꓯꓸ ꓔꓬ ꓟꓳꓽ ꓟꓽ ꓗꓴꓸ ꓫꓵꓽ ꓟꓽ ꓗꓴꓸ ꓟ ꓔꓬ ꓢꓲ ꓠꓹ ꓟ ꓕꓱ ꓡꓱ ꓫꓵꓽ ꓣꓳ ꓐꓱ ꓶ ꓕꓱ ꓦꓵꓻ ꓡ ꓕꓽ ꓬꓲ ꓦꓵꓻ ꓦꓬꓼ ꓠꓬꓲ ꓗꓪ ꓦꓬꓼ ꓠꓬꓲ ꓕꓱ ꓟ ꓠꓯꓸꓼ ꓗꓪ ꓣꓳ ꓪ ꓜꓲ ꓐꓰ ꓪ ꓜꓲ ꓠꓲꓹ ꓟ ꓠꓯꓸꓼ ꓗꓪˍ ꓟꓲ ꓢꓴ ꓔꓴ ꓡ ꓢꓲ ꓠꓲ ꓪꓴ-ꓢ ꓔꓯ ꓟꓲ ꓓꓳꓽ ꓖꓶ ꓠꓹ ꓟˍ ꓟꓲ ꓮꓽ ꓘꓶꓸ ꓔꓲ ꓣꓳ ꓚꓱꓸ ꓫꓬꓹ ꓐꓷ꓿ ꓮꓽ ꓔꓳ ꓟꓲ ꓠꓯ ꓞꓳ ꓤ ꓐꓴ ꓠꓽ ꓗꓹ ꓛꓲ ꓠꓲ Merry Christmas ꓐꓯ ꓗꓹ ꓠꓬ ꓕꓲ ꓖ ꓠꓽ ꓟꓽ ꓥ꓿ ꓠꓬꓲꓸ ꓟꓲ ꓣꓳ ꓠꓽ ꓠꓲ ꓠꓲꓹ ꓟ ꓬꓲ ꓚꓰꓹ ꓠꓯꓸꓼ ꓗꓪ ꓐꓰ ꓫꓸ ꓟꓴˍ ꓟ ꓠꓲꓹ ꓟ ꓗꓪ ꓐꓰ ꓬꓲ ꓒꓵꓽ ꓒꓵꓽ ꓠꓯꓸ ꓗꓪ ꓛꓲ ꓣꓳ ꓕꓱ ꓡꓱ ꓬꓰ ꓡꓯ ꓐꓯ ꓠꓴ ꓟ ꓟꓽ ꓓ ꓟꓽ ꓢ ꓪꓴ-ꓢ ꓟꓸ ꓟꓲ ꓗꓪ ꓐꓰ ꓢꓯꓼ ꓖꓶ ꓙ ꓡꓯꓽ ꓘꓳˍ ꓟ ꓕꓯ ꓗꓪ ꓥꓳ꓿